ꓟꓲ ꓪꓽ ꓘꓴ ꓦꓲ ꓕꓱ ꓟ ꓗꓪ ꓔꓬ ꓢꓴ ꓐꓰ ꓟꓽ ꓜꓲ ꓛꓲ ꓡ ꓢꓴ ꓪꓴ-ꓢ ꓐꓯ ꓘꓶ ꓠ ꓠꓹ ꓔꓬ ꓢꓴ ꓪꓴꓽ ꓢꓴ ꓣꓳ ꓢꓴ ꓮꓽ ꓙꓵ ꓢꓴ ꓐꓴ ꓔꓯ ꓪꓴ-ꓢ ꓡꓰ ꓠꓲꓹ ꓟ ꓗꓹ ꓘꓶꓽ ꓒꓴ ꓖꓶ ꓢꓲ ꓠꓲ ꓪꓴ-ꓢ ꓐꓯ ꓘꓶ ꓑꓶꓸ ꓓꓴ ꓦ ꓜꓽ ꓓꓴ ꓒꓵꓽ ꓡ ꓝꓲ ꓕꓱ ꓡꓱ ꓐꓯ ꓠꓲ ꓥꓳ ꓠꓲ ꓠꓴ ꓟ ꓫꓬꓹ ꓧꓪ ꓐꓴ ꓕꓲ ꓡꓬ ꓐꓰ ꓪꓴ-ꓢ ꓐꓯ ꓘꓶ ꓠꓬꓲ ꓠꓹ ꓟ ꓐꓱ ꓬꓰ ꓡꓯ꓿ ꓟꓴ ꓖꓶ ꓓꓴ 3 ꓕꓱ 20 ꓝꓲ ꓟ ꓗꓪ ꓵ ꓓꓴ ꓥ ꓪ꓿ ꓟꓴ ꓖꓶ ꓓꓴ ꓕꓳ ꓶ 3 ꓕꓱ 20 ꓝꓲ ꓟ ꓐꓯ ꓘꓶ ꓔꓯ ꓣꓴ ꓢꓲ ꓠꓬꓲ ꓠꓬꓲ ꓟꓬꓲ ꓟꓶ ꓘꓶ ꓢꓳ ꓙ ꓡꓯ ꓘꓳ ꓠꓲꓹ ꓫꓸ ꓓꓴ ꓟ ꓥ ꓡꓳ꓿ ꓮꓸ ꓫꓵ ꓪꓴꓸ ꓠꓬ ꓐꓯ ꓠꓬ ꓕꓱ ꓕꓲ ꓘꓶ ꓟ ꓥ ꓕꓽ ꓟꓴ ꓕꓽ ꓔꓲ ꓵ ꓠꓬꓲ ꓐꓯ ꓓꓴ ꓥ ꓚꓬꓹ ꓪ ꓠꓬ ꓳ ꓡꓲ ꓡ ꓐꓯ ꓖꓶ ꓠꓲ ꓟꓽ ꓥ꓿ ꓮ ꓟꓬꓹ ꓘꓪ ꓗꓪ ꓐꓯ ꓘꓶ ꓕꓱ ꓟ ꓡꓰ ꓠꓬꓲ ꓞꓹ ꓟ ꓑꓶꓸ ꓓꓴ ꓠꓲ ꓕꓱ ꓟ ꓔꓲ ꓥ ꓢꓯꓼ ꓖꓶ ꓠ ꓔ ꓐꓯ ꓓꓴ ꓟ ꓕꓱ ꓡꓰ ꓓꓵꓽ ꓙ ꓛꓲ ꓡ ꓟ ꓑꓶꓸ ꓓꓴ ꓐꓯ ꓘꓶ ꓕꓱ ꓟ ꓗꓪ ꓐꓰ ꓣꓴ ꓢꓲ ꓪꓴ-ꓢ ꓐꓯ ꓘꓶ ꓢꓳ ꓙꓰ ꓓꓴ ꓥ ꓪ꓿ 3 ꓕꓱ 20 ꓝꓲ ꓔꓯ ꓟꓯ ꓠꓲ ꓠꓬꓲ ꓠꓹ ꓥꓪ ꓠꓬ ꓗꓹ ꓘꓶꓽ ꓗꓪ ꓦꓲ ꓞꓹ ꓢꓲ ꓲꓽ ꓓꓬ ꓡꓳ꓿ ꓮꓽ ꓟ ꓥꓪ ꓢꓯꓼ ꓑ ꓙꓽ ꓢꓲ ꓗꓹ ꓘꓶꓽ ꓒꓴ ꓖꓶ ꓡ ꓐꓷˍ ꓠꓬ ꓥꓪ ꓬꓲ ꓔꓯ ꓡ ꓢꓲ ꓬꓲˍ ꓐꓰ ꓕꓲ ꓪꓺꓼ ꓙꓽ ꓙꓽ ꓥꓳ꓿ ꓠꓬꓲ ꓠꓬꓲ ꓟꓶꓽ ꓘꓶꓽ ꓪꓴ-ꓢ ꓐꓯ ꓘꓶ ꓕꓱ ꓕꓲ ꓝꓲꓸ ꓟ ꓗꓪ ꓐꓰ ꓕꓲ ꓟꓳꓽ ꓣꓴ ꓠꓲꓹ ꓫꓵˍ ꓓꓴ ꓟ ꓠꓽ ꓠꓲ ꓗꓹ ꓘꓶꓽ ꓐꓯˍ ꓟ ꓕꓱ ꓕꓲ ꓘꓶꓽ ꓔꓯ ꓕꓲ ꓟꓳꓽ ꓣꓴ ꓓꓴ ꓥ ꓪ꓿ ꓠꓲ ꓠꓴ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓠꓬꓲ ꓠꓹ ꓕꓱ ꓡꓱ ꓐꓯ ꓥꓪ ꓠꓽ ꓠꓲ ꓗꓹ ꓘꓶꓽ ꓗꓪ ꓦꓲ ꓢꓲ ꓲꓽ ꓠꓬꓲˍ ꓟ ꓕꓱ ꓡꓱ ꓐꓯˍ ꓳ ꓟ ꓑꓶꓸ ꓓꓴ ꓠꓲ ꓐꓯ ꓘꓶ ꓕꓱ ꓟ ꓔꓯ ꓠꓽ ꓠꓲ ꓮꓽ ꓟꓲ ꓫꓵꓻ ꓟꓲ ꓕꓽ 23 ꓠꓬꓲ 12 ꓦ ꓟ 23 ꓠꓬꓲ ꓟ ꓗꓪ ꓐꓯ ꓘꓶ ꓕꓱ ꓕꓲ ꓘꓶ ꓟ ꓔꓯ ꓟꓶ ꓥ꓿ ꓮ ꓡꓲ ꓔ ꓐꓯ ꓕꓽ ꓠꓽ ꓠꓲ ꓕꓱ ꓟ ꓔꓯ ꓟꓽ ꓓ ꓟꓽ ꓢ ꓓꓰ ꓟ ꓠꓲ ꓫꓬ ꓪꓴꓸ ꓡꓰ ꓮꓽ ꓙꓵ ꓢꓴ ꓐꓴ ꓜꓽ ꓜꓲꓼ ꓝꓲ ꓠꓲ ꓫꓬ ꓔꓴ ꓟ ꓠꓽ ꓠꓲ ꓮ ꓡꓲ ꓓ ꓟꓽ ꓓ ꓡꓰ ꓣꓳ ꓐꓴ ꓠꓲ ꓔꓯ ꓠꓽ ꓠꓲ ꓢꓲ ꓒꓽ ꓬꓰ-ꓢꓴ ꓠꓽ ꓠꓲ ꓗꓹ ꓘꓶꓽ ꓲꓼ ꓠꓬ ꓐꓯ ꓓꓴ ꓟ ꓠꓽ ꓠꓲ ꓚ ꓚ ꓔꓲ ꓲꓼ ꓠꓬ ꓫꓬ ꓐꓷˍ ꓐꓯ ꓓꓴ ꓟ ꓠꓽ ꓠꓲ ꓔꓳꓹ ꓜꓳꓽ ꓡꓰ ꓟ ꓑꓶꓸ ꓓꓴ ꓠꓲꓹ ꓟꓲ ꓕꓲ ꓕꓲ ꓘꓶꓽ ꓟ ꓠꓽ ꓠꓲ ꓮꓽ ꓙꓵ ꓢꓴ ꓐꓴ ꓔꓯ ꓔꓲ ꓢꓷꓸ ꓡꓰ ꓝꓲ ꓠꓲꓹ ꓫꓵˍ ꓟ ꓑꓶꓸ ꓓꓴ ꓐꓯ ꓘꓶ ꓕꓱ ꓟ ꓔꓯ ꓟꓸ ꓖꓶ ꓠꓲꓹ ꓫꓵ ꓫꓬ꓿ ꓗꓹ ꓘꓶꓽ ꓟ ꓠꓽ ꓠꓲ ꓲꓼ ꓠꓬ ꓙꓳ ꓟꓽ ꓒꓴ ꓖꓶ ꓕ ꓑꓳꓸ ꓠꓽ ꓠꓲ ꓬꓲ ꓟꓽ ꓓꓵꓽ ꓡꓳꓹ ꓫꓬ ꓐꓷˍ ꓠꓲ ꓠꓴ ꓟ ꓫꓬ ꓧꓪ ꓐꓷˍ ꓡꓰ ꓟꓽ ꓓꓵꓽ ꓡ ꓥꓳ ꓐꓯ ꓠꓽ ꓠꓲ ꓠꓴ ꓞꓳ ꓘꓹ ꓗꓪ ꓮ ꓟꓬ ꓠꓬꓹ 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 ꓡꓰ ꓠꓬꓹ ꓬꓲ ꓒ ꓕꓲ ꓗꓪ ꓮ ꓟꓬ ꓣꓳ ꓠꓬꓹ ꓥ ꓟꓲ ꓟꓽ ꓲꓼ ꓕꓽ ꓠꓽ ꓠꓲ ꓟꓽ ꓒꓴ ꓖꓶˍ ꓬꓲ ꓔꓯ ꓟꓽ ꓘꓳ ꓣꓴ ꓣꓳ ꓠꓲꓹ ꓟ ꓗꓹ ꓘꓶꓽ ꓕꓱ ꓟ ꓔꓯ ꓟꓽ ꓒꓴ ꓕꓽ ꓠꓽ ꓠꓲ ꓮ ꓡꓲ ꓡꓰ ꓟꓽ ꓓꓵꓽ ꓡꓳꓹ ꓫꓬ ꓐꓷˍ ꓥ ꓐꓯ ꓓꓴ ꓟ ꓔꓯ ꓢꓳ ꓟꓶ ꓕꓽ ꓠꓽ ꓠꓲ ꓮ ꓠꓯ ꓥ ꓥ ꓐꓷˍ ꓥ ꓖꓶ ꓠꓲ ꓮ ꓡꓲ ꓓꓵꓽ ꓙ ꓛꓲ ꓡ ꓐꓯ ꓕꓽ ꓟ ꓥ ꓥ ꓠꓽ ꓠꓲ ꓮ ꓡꓲ ꓓꓵꓽ ꓙ ꓐꓯ ꓕꓽ ꓥ ꓠꓲꓹ ꓟ ꓮ ꓕꓽ ꓟꓶ ꓕꓽ ꓪꓴ-ꓢ ꓐꓯ ꓘꓶ ꓔꓯ ꓓꓵꓽ ꓙ ꓖꓪꓽ ꓠꓬꓲ ꓢꓲ ꓠꓲ ꓔꓬ ꓫꓬꓹ ꓠꓲ ꓟꓸ ꓟꓲ ꓕꓱ ꓟ ꓵ ꓠꓬꓲ ꓫꓬꓹ ꓠꓲ ꓥ ꓠꓽ ꓠꓲ ꓠꓲꓹ ꓟ ꓗꓹ ꓘꓶꓽ ꓒꓴ ꓦ ꓖꓴ ꓮ ꓡꓲ ꓐꓯ ꓓ ꓟꓽ ꓓ ꓢꓲ ꓒꓽ ꓬꓰ-ꓢꓴ ꓠꓽ ꓠꓲ ꓥꓪ ꓠꓯꓸꓼ ꓗꓪ ꓔꓬ ꓡꓳ ꓐꓯ ꓢꓲ ꓠꓲ ꓓꓵꓽ ꓙ ꓦ ꓓꓴ ꓟ ꓘꓴꓽ ꓗꓪ ꓠꓽ ꓠꓲ ꓚ ꓚ ꓖꓳ ꓕꓲ ꓦꓬꓼ ꓗꓪ ꓠꓽ ꓠꓲ ꓣꓳ ꓠꓲꓹ ꓟ ꓗꓹ ꓘꓶꓽ ꓟ ꓟꓽ ꓒꓴ ꓪ ꓢꓲ ꓐꓴ ꓢꓲ ꓣꓳ ꓒ ꓕꓲ ꓤ ꓟ ꓗꓪ ꓢꓲ ꓕꓲ ꓡꓰ ꓢꓲ ꓒꓽ ꓬꓰ-ꓢꓴ ꓗꓳꓸ ꓙꓰ ꓔꓬ ꓓꓴ ꓔꓯ ꓟꓳꓻ ꓓꓽ ꓠꓽ ꓠꓲ ꓟꓸ ꓟꓲ ꓕꓲ ꓕꓲ ꓝꓲꓸ ꓟ ꓔꓯ ꓓꓵꓽ ꓙꓽ ꓠꓬꓲ ꓓꓵꓽ ꓙꓽ ꓛꓲ ꓡꓳ꓿ ꓮꓸ ꓫꓵ ꓪꓴꓸ ꓠꓬ ꓐꓯ ꓠꓬ ꓠꓬꓲ ꓠꓹ ꓥꓪ ꓠꓽ ꓠꓲ ꓗꓹ ꓘꓶꓽ ꓗꓪ ꓦꓲ ꓢꓲ ꓬꓲꓼ ꓠꓬ ꓟꓽ ꓥ꓾ ꓠꓴ ꓪꓽ ꓒꓴ ꓖꓶ ꓡ ꓢꓲ ꓥ ꓓꓵꓽ ꓡꓳꓹ ꓫꓬ ꓟꓽ꓾ ꓠꓴ ꓪꓽ ꓐꓰ ꓙ ꓙꓽꓳ ꓫꓬ ꓟꓽ ꓐꓯ ꓟ ꓑꓶꓸ ꓓꓴ ꓠꓲ ꓟꓽ ꓥ꓿ ꓣꓳ ꓠꓲꓹ ꓟ ꓗꓹ ꓘꓶꓽ ꓕꓱ ꓟ ꓔꓯ ꓟꓽ ꓒꓴ ꓖꓶ ꓕ ꓑꓳꓸ ꓠꓽ ꓠꓲ ꓢꓲ ꓒꓽ ꓬꓰ-ꓢꓴ ꓠꓽ ꓠꓲ ꓔꓶ ꓟꓽ ꓓꓵꓽ ꓡ ꓟ ꓠꓲ ꓠꓴ ꓟ ꓫꓬ ꓧꓪ ꓐꓴ ꓡꓰ꓿ ꓠꓴ ꓮ ꓟꓬ ꓗꓪ ꓛꓲ ꓪꓽ ꓘꓴ ꓡꓰ ꓪꓽ ꓘꓴ꓾ ꓠꓴ ꓪꓴ-ꓢ ꓐꓯ ꓘꓶ ꓮ ꓟꓬ ꓗꓪ ꓛꓲ ꓵ ꓡꓰ ꓮ ꓡꓲ ꓬꓰ ꓐꓯ ꓡꓰ ꓠꓴ ꓠꓲꓹ ꓟ ꓗꓹ ꓘꓶꓽ ꓕꓱ ꓟ ꓟꓽ ꓒꓴ ꓥꓳ ꓐꓯ ꓠꓽ ꓠꓲ ꓮ ꓡꓲ ꓡꓰ ꓬꓲ ꓓꓵꓽ ꓡ ꓟꓽ ꓙ ꓐꓷ ꓐꓯ ꓓꓴ ꓟ ꓕꓲ ꓔꓲ ꓟꓸ ꓖꓶ ꓠꓲꓹ ꓫꓸ ꓕꓲ ꓧꓪꓹ ꓙꓳ ꓕꓽ ꓠꓽ ꓠꓲ ꓟꓳꓻ ꓓꓳ ꓫꓵꓸ ꓒ ꓕꓲ ꓣꓳ ꓟ ꓠꓽ ꓠꓲ ꓟꓳꓻ ꓓꓳ ꓪ ꓕꓲ ꓡꓰ ꓫꓵꓸ ꓢꓲ ꓖꓲ ꓠꓬ ꓕꓽ ꓖꓲ ꓠꓬ ꓙꓲ ꓐꓳ꓿ ꓪꓴꓸ ꓡꓰ ꓡꓯꓼ ꓫꓵ ꓢꓲꓽ ꓢꓲ ꓖꓲ ꓠꓬ ꓓꓴ ꓟ ꓗꓪ ꓠꓽ ꓠꓲ ꓟꓽ ꓥ꓿ ꓞꓳ ꓤ ꓕꓲ ꓣꓳ ꓟ ꓠꓽ ꓠꓲ ꓖꓪ ꓬꓲ ꓫꓸ ꓗꓪ ꓚꓲ ꓕꓲ ꓕꓪ ꓔꓷꓹ ꓓꓳ ꓡ ꓢꓲ ꓠꓲ ꓟꓳꓻ ꓓꓳ ꓟ ꓗꓪ ꓟꓳꓻ ꓮꓽ ꓢꓳ ꓑ ꓟꓳꓻ ꓓꓳ ꓫꓵꓸ ꓠꓬ ꓓꓴ ꓟ ꓗꓪ ꓡ ꓕꓯ ꓗꓷ ꓡꓳ ꓣꓳ꓿ ꓪꓴꓸ ꓓꓻ ꓠꓽ ꓠꓲ ꓕ ꓢ ꓮꓽ ꓡ ꓕꓯ ꓡ ꓢꓴ ꓕꓲ ꓣꓳ꓾ ꓮꓽ ꓡ ꓕꓯ ꓗꓷ ꓢꓴ ꓕꓲ ꓣꓳ ꓟ ꓠꓽ ꓠꓲ ꓮ ꓡꓲ ꓡꓲ ꓟꓽ ꓔ ꓠꓸ ꓠꓴ ꓤ ꓐꓰ ꓠꓲ ꓠꓬ ꓠꓬ ꓐꓯ ꓠꓲ ꓖꓶ꓿ ꓪꓴꓸ ꓕꓽ ꓠꓽ ꓠꓲ ꓖꓳ ꓢ ꓢꓴ ꓔꓯ ꓮꓽ ꓡ ꓕꓯ ꓬꓰ ꓢꓴ ꓕꓲ ꓣꓳ ꓟ ꓠꓽ ꓠꓲ ꓫꓵꓸ ꓡ ꓢꓲ ꓠꓲ ꓖꓪ ꓢꓴ ꓔꓯ ꓠꓽ ꓗꓸ ꓫꓵꓸ ꓗꓽ ꓠꓴ ꓕꓲ ꓡꓰ ꓕꓲ ꓡꓰ ꓟꓽ ꓥ꓿ ꓮ ꓠꓬ ꓟꓽ ꓞꓲ ꓪꓴꓸ ꓡꓰ ꓢꓴ ꓔꓯ ꓠꓴ ꓠꓬ ꓢꓶꓽ ꓟ ꓟꓽ ꓟꓳꓻ ꓥ ꓡ ꓠꓬ ꓓꓴ ꓠꓴ ꓕꓲ ꓡꓰ ꓬꓰ ꓟꓽ ꓗꓴꓸ ꓔꓯ ꓪꓴꓸ ꓡꓰ ꓠꓯꓸ ꓖꓯ ꓟꓽ ꓥ꓿ ꓪꓴꓸ ꓡꓰ ꓑ ꓫꓵ ꓗꓸ ꓫꓵ ꓧꓳ ꓠꓬ ꓙꓳ ꓐꓳ꓿ ꓪꓴꓸ ꓕꓽ ꓠꓽ ꓠꓲ ꓮꓽ ꓢꓳ ꓑ ꓕꓽ ꓕ ꓢ ꓮꓽ ꓡ ꓕꓯ ꓜꓰꓽ ꓬꓰ ꓢꓴ ꓕꓲ ꓣꓳ ꓟ ꓒ ꓕꓲ ꓣꓳ ꓠꓬ ꓢꓴ ꓟ ꓠꓲ ꓮ ꓠꓯ ꓖꓶ ꓟꓳꓻ ꓓꓳ ꓫꓵꓸ ꓒ ꓠꓴ ꓖꓯ ꓕꓲ ꓘꓶꓽ ꓤ ꓖꓶ ꓟꓽ ꓒꓳꓹ ꓖꓶ ꓮ ꓡꓲ ꓗꓷ ꓡꓰ ꓥ ꓐꓯ ꓕꓽ ꓠꓽ ꓠꓲ ꓬꓲ ꓘꓴꓽ ꓠꓯꓸꓼ ꓗꓪ ꓖꓯ ꓑꓶꓸ ꓛꓵꓽ ꓟ ꓙꓳ ꓗꓷ ꓪꓴꓸ ꓫꓬꓹ ꓐꓷ ꓓꓴ ꓟ ꓐꓯ ꓙꓳ꓿ ꓑꓶꓸ ꓛꓵꓽ ꓟ ꓟꓽ ꓙꓲ ꓓꓴ ꓟ ꓙꓳ ꓙꓳ ꓗꓷ ꓒꓵꓽ ꓦ ꓐꓷ ꓢꓲ ꓠꓲꓹ ꓟ ꓘꓴꓽ ꓠꓯꓸꓼ ꓗꓪ ꓕꓱ ꓡꓱ ꓗꓷ ꓦ ꓕꓽ ꓠꓲ ꓦꓲ ꓘꓴꓽ ꓟ ꓗꓪ ꓐꓶꓽ ꓗꓷ ꓟꓽ ꓙꓲ꓾ ꓦꓲ ꓘꓴꓽ ꓟ ꓗꓪ ꓛꓱ ꓩꓴ ꓟꓽ ꓙꓲ ꓬꓰ ꓢꓲ ꓠꓲ ꓟꓽ ꓥ ꓬꓲ ꓐꓹ ꓔꓯꓹ ꓡ ꓢꓲ ꓠꓲ ꓣꓳ ꓔꓯ ꓬꓲ ꓫꓵꓽ ꓪ ꓧꓳꓸ ꓫꓬꓹ ꓙꓳ꓿ ꓳ ꓡꓰ ꓔ ꓥ꓿ ꓳ ꓟ ꓑꓶꓸ ꓓꓴ ꓠꓲ ꓣꓳ ꓠꓲꓹ ꓟ ꓘꓴꓽ ꓠꓯꓸꓼ ꓗꓪ ꓟ ꓟꓽ ꓙꓲ ꓟꓽ ꓙꓳ ꓟ ꓕꓱ ꓟ ꓮꓽ ꓙꓵ ꓡꓯꓸ ꓣꓴ ꓩꓴ ꓗꓷ ꓢꓲ ꓠꓲꓹ ꓟ ꓗꓹ ꓘꓶꓽ ꓕꓱ ꓟ ꓒꓴ ꓕꓯ ꓢꓲ ꓡꓰ ꓢꓲ ꓒꓽ ꓬꓰ-ꓢꓴ ꓙꓲ-ꓢꓴ ꓣꓳ ꓠꓯꓸꓼ ꓗꓪ ꓓꓵꓽ ꓢꓲ ꓠꓬꓲ ꓠꓬꓹ ꓐ ꓡꓳ ꓫꓵꓽ ꓥ꓿ ꓖꓳ ꓟ ꓑꓶꓸ ꓓꓴ ꓠꓲ ꓮ ꓡꓲ ꓐꓯ ꓐꓯ ꓕꓽ ꓠꓽ ꓠꓲ ꓬꓲ ꓪꓴꓸ ꓕꓲ ꓘꓶꓽ ꓗꓪ ꓣꓳ ꓠꓲꓹ ꓟ ꓗꓹ ꓘꓶꓽ ꓒꓴ ꓖꓶ ꓐꓯ ꓠꓴ ꓕꓲ ꓘꓶꓽ ꓟ ꓔꓯ ꓢꓳ ꓓꓴ ꓥꓳ꓿ ꓟ-ꓕꓲ 7 ꓕꓱ 13 ꓝꓲ ꓗꓪ ꓮ ꓡꓲ ꓐꓯ ꓐꓯ ꓕꓽ ꓠꓽ ꓠꓲ ꓠꓴ ꓪꓽ ꓠꓬ ꓣꓳ ꓟ ꓗꓹ ꓘꓶꓽ ꓗꓪ ꓓꓵꓽ ꓙꓰ꓿ ꓮ ꓡꓲꓳ ꓐꓯ ꓠꓬ ꓟꓶꓽ ꓬꓰ ꓟ ꓙ ꓖꓴ ꓗꓪ ꓙꓰ ꓟ ꓗꓹ ꓘꓶꓽ ꓖꓳ ꓕꓲ ꓒꓲꓼ ꓠꓽ ꓪꓴꓽ ꓡꓳ꓿ ꓓꓵꓽ ꓙꓰ ꓢꓴ ꓟꓲ ꓟꓬꓽ ꓡꓳ ꓕꓱ ꓡꓱ ꓐꓯ꓿ ꓠꓲꓹ ꓠꓴ ꓟ ꓫꓬꓹ ꓧꓪ ꓐꓴ ꓢꓳ ꓑ ꓐꓯ ꓡꓰ ꓐꓯ ꓥꓳ꓿ ꓟꓽ ꓙꓲˍ ꓓꓴ ꓟ ꓥꓶ ꓟꓶ ꓬꓰˍ ꓟ ꓙ ꓖꓴ ꓗꓪ ꓙꓰ ꓔꓬ ꓢꓴ ꓖꓳ ꓕꓲ ꓣꓳ ꓟ ꓠꓯꓸ ꓘꓴꓽ ꓗꓪ ꓠꓽ ꓠꓲ ꓟꓽ ꓥ꓿ ꓟꓽ ꓙꓲˍ ꓟ ꓗꓷ ꓒꓵꓽ ꓦ ꓟ ꓑꓶꓸ ꓓꓴ ꓠꓲ ꓮ ꓡ ꓛꓲ ꓡ ꓟꓽ ꓛꓲ ꓡ ꓮ ꓛꓲ ꓡ ꓕꓽ ꓥꓳ ꓐꓯ ꓠꓽ ꓬꓲ ꓕꓲ ꓕꓳ ꓑꓳ ꓬꓰ ꓠꓹ ꓟ ꓐꓱ ꓶ ꓕꓱ ꓡꓱ ꓓꓵꓽ ꓙꓽ ꓦꓴ ꓫꓬ꓿ ꓪ ꓔ ꓠꓽ ꓠꓲ ꓟꓽ ꓥ꓾ ꓠꓴ ꓪꓽ ꓠꓽ ꓠꓲ ꓣꓳˍ ꓟ ꓙ ꓖꓴ ꓗꓪ ꓢꓲ ꓓꓵꓽ ꓙꓰ ꓟꓽ ꓥ ꓐꓰ ꓕꓱ ꓡꓱ ꓐꓯ ꓢꓲ ꓣꓳ ꓐꓴ ꓔꓯ ꓟꓸ ꓖꓶ꓿ ꓖꓳ ꓟ ꓑꓶꓸ ꓓꓴ ꓠꓲ ꓣꓳˍ ꓟ ꓗꓹ ꓘꓶꓽ ꓗꓪ ꓓꓵꓽ ꓠꓹ ꓟ ꓐꓱ ꓶ ꓠꓴ ꓠꓲꓹ ꓟꓲ ꓗꓹ ꓘꓶꓽ ꓕꓱ ꓟ ꓒꓴ ꓦ ꓪꓯ ꓐꓯ ꓓꓴ ꓟ ꓕꓽ ꓟꓲ ꓔꓯ ꓟꓲ ꓓꓵꓽ ꓙꓽ ꓠꓬꓲ ꓠꓲ ꓠꓴ ꓟ ꓫꓬꓹ ꓧꓪ ꓪꓴꓸ ꓡꓴꓽ ꓘꓹ 13 ꓕꓱ 24 ꓝꓲꓸ ꓗꓪ ꓥ ꓟꓲ ꓥꓪ ꓠꓴ ꓪꓽ ꓔꓯ ꓐꓯ ꓖꓶˍ ꓠꓬꓲ ꓠꓴ ꓪꓽ ꓠꓽ ꓠꓲ ꓣꓳˍ ꓟ ꓗꓹ ꓘꓶꓽ ꓗꓪ ꓓꓵꓽ ꓙꓰ ꓠꓹ ꓟ ꓢꓯꓼ ꓕꓵꓼ ꓮꓽ ꓟꓬꓹ ꓠꓬ ꓓꓵꓽ ꓙꓰ ꓠꓹ ꓟ ꓢꓯꓼ ꓕꓵꓼ ꓥꓳ꓿ ꓖꓳ ꓡꓱ ꓥ ꓟꓲ ꓓꓵꓽ ꓙꓰ ꓟꓽ ꓐ ꓡ ꓢꓴ ꓐꓯ ꓖꓴ ꓟꓽ ꓓ ꓕꓲ ꓐꓯ꓿ ꓠꓲꓸ ꓟꓲ ꓢꓲꓽ ꓫꓬ ꓕꓳ ꓶ ꓗꓪ ꓠꓽ ꓠꓲ ꓣꓳ ꓐꓴ ꓔꓯ ꓟꓸ ꓖꓶˍ ꓓꓴ ꓟ ꓗꓪ ꓟꓽ ꓥ꓿ ꓣꓳˍ ꓟ ꓗꓹ ꓘꓶꓽ ꓒꓲꓼ ꓖꓳ ꓟ ꓔꓯ ꓓꓵꓽ ꓙꓰ ꓠꓹ ꓟ ꓐꓱ ꓶ ꓠꓽ ꓠꓲ ꓮꓽ ꓟꓬꓹ ꓢꓯꓼ ꓕꓵꓼ ꓠꓬ ꓙꓰ ꓠꓹ ꓟ ꓐꓱ ꓶ꓾ ꓓꓵꓽ ꓙꓰ ꓠꓹ ꓟ ꓐꓱ ꓶ꓾ ꓙꓲ-ꓢꓴ ꓐꓰ ꓟꓳꓻ ꓡꓰ ꓠꓹ ꓟ ꓐꓱ ꓶ꓾ ꓚꓱꓺ ꓡꓰ ꓠꓹ ꓟ ꓐꓱ ꓶ ꓗꓪ ꓮꓽ ꓘꓶꓸ ꓢꓯꓼ ꓕꓵꓼ ꓢꓲ ꓠꓬꓲ ꓓꓵꓽ ꓙꓰ ꓠꓬꓹ ꓖꓴ꓿ ꓖꓳ ꓡꓱ ꓥ ꓟꓲ ꓛꓲ ꓕꓲ ꓓꓴ ꓟ ꓮꓽ ꓟꓬꓹ ꓫꓵꓽ ꓔꓳꓹ ꓜꓳꓽ ꓡ ꓔ ꓠꓽ ꓠꓲ ꓔꓳꓹ ꓞꓹ ꓟꓽ ꓘꓴ ꓟ ꓑꓶꓸ ꓓꓴ ꓠꓲ ꓓꓵꓽ ꓙꓰ ꓟꓽ ꓐ ꓡ ꓢꓴ ꓐꓯ ꓖꓴ ꓟꓽ ꓓ ꓕꓲ ꓔꓲ ꓔ ꓚꓰꓼ ꓐꓷ꓿ ꓳ ꓟ ꓑꓶꓸ ꓓꓴ ꓠꓲ ꓬꓳ-ꓦ ꓕꓳ ꓶ 10 ꓕꓱ 9 ꓝꓲꓸ ꓗꓪ ꓠꓬ ꓠꓴ ꓠꓽ ꓥꓪ ꓠꓽ ꓗꓹ ꓘꓶꓽ ꓥ ꓡꓳ꓿ ꓥꓪ ꓗꓪ ꓐꓰ ꓓꓵꓽ ꓡ ꓢꓴ ꓮꓽ ꓟ ꓥ ꓟꓲ ꓚꓬꓴ ꓟꓶˍ ꓥꓳ꓿ ꓬꓲ ꓠꓬ ꓓꓵꓽ ꓓꓵꓽ ꓓꓳ ꓓꓳ ꓬꓰ ꓢꓲ ꓫꓱꓸ ꓖ ꓙꓽ ꓖꓴ ꓟꓶ ꓡꓰˍ ꓥꓳ ꓕꓱ ꓐꓯˍ꓿ ꓙꓲ-ꓢꓴ ꓬꓲ ꓡꓰ ꓒꓴ ꓔ ꓟ ꓗꓹ ꓘꓶꓽ ꓖꓳ ꓟ ꓠꓯꓸꓼ ꓗꓪ ꓓꓵꓽ ꓙꓰ ꓢꓴ ꓓꓵꓽ ꓙꓰ ꓢꓴ ꓠꓽ ꓠꓲ ꓟꓶ ꓥ꓿ ꓣꓳ ꓠꓲꓹ ꓟ ꓗꓹ ꓘꓶꓽ ꓔꓯ ꓮ ꓕꓯ ꓥ ꓟꓲ ꓪꓳꓽ ꓡꓯꓸ ꓡꓯꓸ ꓡꓰ ꓒꓴ ꓔ ꓪꓴ-ꓢ ꓐꓯ ꓘꓶ ꓓꓵꓽ ꓡ ꓕꓯ ꓣꓳ ꓐꓴ ꓠꓯꓸꓼ ꓗꓪ ꓦ ꓜꓽ ꓓꓴ ꓒꓬꓱꓼ ꓡ ꓠꓹ ꓟ ꓐꓱ ꓶ ꓠꓴ ꓮ ꓡꓲ ꓔ ꓟꓽ ꓔ ꓡꓰ ꓣꓳ ꓠꓲꓹ ꓟ ꓗꓹ ꓘꓶ ꓕꓱ ꓟ ꓔꓯ ꓒꓴ ꓦ ꓢꓲ ꓟꓽ ꓥ ꓥꓳ ꓐꓯ ꓠꓽ ꓠꓲ ꓪꓴ-ꓢ ꓐꓯ ꓘꓶ ꓮ ꓟꓬ ꓑ ꓙꓽˍ ꓟꓲ ꓕꓱ ꓕꓲ ꓑ ꓑ ꓙꓽ ꓠꓬ ꓦ ꓑ ꓕꓲ ꓑ ꓟꓲ ꓡꓲ ꓗꓷ ꓫꓵꓽ ꓥ꓿ ꓖꓳ ꓟ ꓑꓶꓸ ꓓꓴ ꓠꓲ ꓥꓪ ꓠꓽ ꓗꓹ ꓘꓶ ꓥ ꓡꓳ ꓐꓰ ꓢꓲ ꓒꓽ ꓬꓰ-ꓢꓴ ꓐꓯˍ ꓟ ꓡꓰ ꓐꓰ ꓣꓳ ꓠꓲꓹ ꓟ ꓗꓹ ꓘꓶ ꓠꓽ ꓠꓲ ꓬꓲ ꓔꓯ ꓒꓴ ꓖꓶ ꓕꓯ ꓢꓲ ꓡꓰ ꓟꓶ ꓥ꓿ ꓬꓲ ꓣꓳ ꓔꓯ ꓠꓯꓸꓼ ꓗꓪ ꓓꓵꓽ ꓡ ꓕꓯ ꓢꓲ ꓡꓰ ꓓꓵꓽ ꓓꓵꓽ ꓓꓳ ꓓꓳ ꓬꓰ ꓢꓲ ꓠꓲ ꓪꓴ-ꓢ ꓐꓯ ꓘꓶ ꓣꓳ ꓒ ꓑ ꓙꓽ ꓟꓶ ꓕꓯ ꓣꓳ ꓠꓯꓸꓼ ꓗꓪ ꓬꓲ ꓢꓯꓸ ꓒꓬꓱꓼ ꓡꓳ ꓫꓵꓽ ꓥ ꓐꓯ ꓓꓴ ꓟ ꓕꓱ ꓡꓰ ꓟꓸ ꓖꓶ ꓠꓲꓹ ꓫꓵˍ ꓓꓴ ꓟ ꓥ ꓪ꓿ ꓬꓳ-ꓦ 14 ꓕꓱ 6 ꓝꓲꓸ ꓗꓪ ꓠꓽ ꓠꓲ ꓮ ꓡꓲ ꓐꓯˍ ꓐꓯ ꓕꓽ ꓬꓰ-ꓢꓴ ꓠꓽ ꓠꓲ ꓥꓪ ꓠꓽ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓬ ꓗꓪ ꓡ ꓢꓴ ꓟꓽ ꓙꓳ ꓕꓱ ꓡꓰ ꓐꓯˍ꓿ ꓖꓳ ꓟ ꓑꓶꓸ ꓓꓴ ꓠꓲ ꓗꓹ ꓘꓶꓽ ꓒꓲꓼ ꓖꓳ ꓕꓲ ꓒꓲꓼ ꓠꓽ ꓠꓲ ꓮ ꓡꓲ ꓟ ꓢꓲ ꓒꓽ ꓬꓰ-ꓢꓴ ꓥ ꓟ ꓡꓰ ꓐꓰ ꓙ ꓖꓴ ꓡꓰ ꓥꓪ ꓔꓬ ꓟꓽ ꓥ ꓐꓯ꓿ ꓠꓴ ꓪꓽ ꓠꓲꓹ ꓟ ꓗꓹ ꓘꓶꓽ ꓟ ꓒꓴ ꓢꓲ ꓥꓪ ꓠꓯꓸꓼ ꓗꓪ ꓟꓽ ꓡꓱꓼ ꓡ ꓥꓳ ꓐꓯ ꓠꓽ ꓠꓲ ꓔꓱꓹˍ ꓟ ꓗꓹ ꓘꓶꓽ ꓔꓯ ꓠꓴ ꓪꓽ ꓧꓪ ꓟꓶ ꓟꓽ ꓓ ꓐꓯˍ ꓟ ꓑꓶꓸ ꓓꓴ ꓠꓲ ꓣꓳ ꓐꓴ ꓠꓲꓹ ꓟ ꓗꓹ ꓘꓶꓽ ꓕꓱ ꓟ ꓔꓯ ꓪꓳꓽ ꓡꓯꓸ ꓡꓯꓸ ꓒꓴ ꓢꓲ ꓙꓲ-ꓢꓴ ꓠꓯꓸꓼ ꓗꓪ ꓓꓵꓽ ꓙꓰ ꓠ ꓔ꓿ ꓕꓱ ꓡꓱ ꓐꓱ ꓫꓵꓽ ꓥ꓿ ꓢꓯꓼ ꓟꓬ ꓠꓯꓸꓼ ꓗꓪ ꓣꓳ ꓐꓴ ꓓꓵꓽ ꓙꓰ ꓠꓹ ꓟ ꓐꓱ ꓠꓬ ꓣꓳ ꓠꓲꓹ ꓟ ꓗꓹ ꓘꓶꓽ ꓕꓱ ꓟ ꓧꓶꓸ ꓕꓯ ꓒꓴ ꓠ ꓗꓹ ꓡꓳ꓿ ꓖꓳ ꓕꓯ ꓢꓲ ꓟꓽ ꓥ ꓪꓴꓽ ꓐꓯ ꓠꓽ ꓠꓲ ꓐꓹ ꓐ ꓔꓬ ꓗꓪ ꓙꓰ ꓢꓴ ꓟꓽ ꓙꓳ꓿ ꓕꓱ ꓡꓱ ꓟꓸ ꓖꓶ ꓓꓴ ꓟ ꓡꓰ ꓐꓰ ꓟ-ꓕꓲ 25 ꓕꓱ 1 ꓝꓲꓸ ꓗꓪ ꓐꓰ 13 ꓝꓲꓸ ꓗꓪ ꓛꓲ ꓡꓳꓸ ꓠꓬꓹ ꓕꓽ ꓠꓽ ꓠꓲ ꓤ ꓟꓶ ꓡꓯꓸ 10 ꓣꓳ ꓟ ꓟꓸ ꓟꓲ ꓟꓸ ꓖꓶ ꓔ ꓠꓲ ꓠꓴ ꓟ ꓫꓬꓹ ꓧꓪ ꓐꓴ꓿ ꓤ ꓟꓶ ꓡꓯꓸ 10 ꓣꓳ ꓟ ꓟꓸ ꓟꓲ ꓖꓳ ꓟ ꓘꓴ ꓠꓯꓸꓼ ꓗꓪ ꓥꓪ ꓟꓽ ꓙꓬ ꓟꓽ ꓙꓬ ꓓꓵꓽ ꓙ ꓠꓬꓲ ꓕꓽ ꓠꓽ ꓠꓲ ꓟꓶ ꓥ꓿ ꓮꓽ ꓟꓬꓹ ꓧꓪ ꓗꓪ ꓞꓳ ꓤ ꓥ ꓔꓯ ꓠ ꓠꓬꓲ ꓡ ꓢꓴ ꓙꓳ꓿ ꓮ ꓠꓯ ꓟꓸ ꓟ ꓡꓰ ꓤ ꓟꓶ ꓡꓯꓸ 10 ꓣꓳ ꓟꓸ ꓟꓲ ꓕꓱ ꓟ ꓠꓽ ꓠꓲ ꓙꓳ꓿ ꓮ ꓔ ꓐꓯ ꓔ ꓥꓪ ꓣꓳ ꓐꓯ ꓓꓴ ꓟ ꓟꓽ ꓦ ꓢꓴ ꓔꓯ ꓔꓲ ꓐꓲ ꓫꓬ ꓥ ꓕꓱ ꓙꓽ ꓚꓱꓹ ꓟ ꓠꓽ ꓠꓲ ꓕꓱ ꓡꓱ ꓐꓯ ꓠ ꓠꓬꓲ ꓡ꓿ ꓳ ꓡꓰ ꓡ ꓐꓯ ꓖꓶ ꓠꓲ ꓟꓽ ꓥ ꓟ ꓠꓲ ꓠꓴ ꓟ ꓫꓬꓹ ꓧꓪ ꓐ ꓡꓰ ꓠꓲ ꓟꓲ ꓥ ꓠꓴ ꓪꓽ ꓔꓯ ꓟꓸ ꓖꓪ ꓠꓲ ꓕꓱ ꓡꓱ ꓐꓯ ꓖꓶ꓿ ꓮ ꓔ ꓠꓽ ꓠꓲ ꓤ ꓟꓶ ꓡꓯꓸ 10 ꓣꓳ ꓟ ꓠꓽ ꓠꓲ ꓠꓬꓲꓸ ꓠꓬꓲ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓔꓯ ꓐꓱ ꓫꓵꓽ ꓥ꓿ ꓖꓳ ꓡꓱ ꓥ ꓟꓲ ꓥꓪ ꓣꓳ ꓟ ꓠꓯꓸꓼ ꓗꓪ ꓠꓽ ꓠꓲ ꓟꓬ ꓞꓲ ꓟꓽ ꓙꓳ ꓐꓯ ꓓꓴ ꓟ ꓠꓽ ꓠꓲꓹ ꓟ ꓗꓹ ꓘꓶꓽ ꓒꓴ ꓢꓲ ꓐꓹ ꓢꓲ ꓒꓽ ꓬꓰ-ꓢꓴ ꓙꓲ-ꓢꓴ ꓔꓯ ꓬꓲ ꓠꓲꓹ ꓟ ꓠꓯꓸꓼ ꓗꓪ ꓟꓽ ꓘꓳ ꓣꓴ ꓔ ꓟ ꓑꓶꓸ ꓓꓴ ꓠꓲ ꓪꓴ-ꓢ ꓐꓯ ꓘꓶ ꓓꓵꓽ ꓡ ꓕꓯ ꓢꓲꓽ ꓫꓬ ꓟ ꓦ ꓡꓰ ꓗꓹ ꓠꓲꓹ ꓗꓴ ꓖꓶˍ ꓟ ꓐꓰ ꓠꓲꓹ ꓟ ꓒꓴ ꓖꓶˍ ꓟ ꓔꓯ ꓬꓲ ꓟꓽ ꓘꓳ ꓣꓴ ꓪ ꓟ ꓑꓶꓸ ꓓꓴ ꓠꓲ ꓥꓪ ꓣꓳ ꓟ ꓠꓽ ꓠꓲ ꓗꓸ ꓠꓯꓸ ꓞꓲ ꓬꓯꓼ ꓡꓰˍ ꓡꓳ꓿ ꓥꓪ ꓣꓳ ꓟ ꓠꓽ ꓠꓲ ꓪꓴ-ꓢ ꓬꓲ ꓐꓯ ꓘꓶ ꓔꓯ ꓠꓲꓹ ꓟ ꓠꓯꓸꓼ ꓗꓪ ꓚꓵ ꓔ ꓢꓲ ꓠꓲ ꓞꓳ ꓜꓳ ꓔꓬ ꓟ ꓑꓶꓸ ꓓꓴ ꓠꓲ ꓟꓯꓸ ꓡꓯꓸ ꓒ ꓘꓴ ꓡ ꓟ ꓦꓬꓼ ꓠꓬꓲ ꓗꓪ ꓖꓲ ꓓꓴ ꓟ ꓥꓳ ꓐꓯ ꓓꓴ ꓟ ꓠꓽ ꓠꓲ ꓕꓲ ꓔꓲ ꓟꓸ ꓖꓶ ꓫꓬ ꓟ ꓐꓯ ꓠꓲ ꓕꓱ ꓡꓱ ꓐꓯ ꓖꓶ ꓗꓷ ꓪ꓿ ꓟ-ꓕꓲ 25 ꓕꓱ 13 ꓝꓲꓸ ꓗꓪ ꓖꓳ ꓡꓱ ꓠꓬꓲ ꓧꓪꓸ ꓛꓲ ꓔꓬ ꓟꓽ ꓥ꓿ ꓮ ꓡꓲꓳ ꓐꓯ ꓠꓬ ꓡ ꓞꓳ ꓮ ꓐꓲ ꓡ ꓟ ꓦꓬꓼ ꓠꓬꓲ ꓠꓽ ꓦꓬꓼ ꓠꓬꓲ ꓐꓰ ꓙꓵꓻ ꓠꓽ ꓣꓳ ꓟꓽ ꓢꓷꓸ ꓟ ꓕꓱ ꓡꓱ ꓐꓯ꓿ ꓮ ꓟꓲ ꓫꓵꓻ ꓟꓲ ꓓꓽ ꓟꓸ ꓒ ꓗꓴꓸ ꓢꓯꓼ ꓗꓸ ꓠꓯꓸ ꓕꓱ ꓧꓳ ꓕꓽ ꓮ ꓡꓲ ꓐꓯ ꓐꓯ ꓕꓽ ꓠꓲ ꓧꓶꓸ ꓕꓯ ꓗꓳꓸ ꓡ ꓟ ꓮ ꓠꓬ ꓘꓳꓼ ꓕꓽ ꓐꓯ ꓥ ꓬꓲ ꓦ ꓐ ꓗꓪ ꓛꓲ ꓬꓲ ꓠꓬꓲ ꓗꓪ ꓛꓲ ꓕꓲ ꓕꓲ ꓠꓬꓲ ꓗꓪ ꓠꓽ ꓠꓲ ꓢꓲ ꓒꓽ ꓬꓰ-ꓢꓴ ꓡꓳꓹ ꓫꓬ ꓟ ꓐꓯ ꓢꓲ ꓠꓲ ꓐꓯ ꓢꓲ ꓠꓲ ꓟꓸ ꓠꓬ ꓢꓴ ꓟꓸ ꓒ ꓟꓬꓹ ꓙꓳ ꓗꓷ ꓐꓷˍ ꓙꓳ꓿ ꓳ ꓡꓰ ꓐꓯ꓿ ꓳ ꓕꓽ ꓠꓽ ꓠꓲ ꓳ ꓟ ꓔꓯ ꓓꓵꓽ ꓙ ꓠꓬꓲ ꓕꓽ ꓟꓽ ꓥ ꓡ ꓞꓳ ꓮ ꓐꓲ ꓡ ꓟ ꓦꓬꓼ ꓠꓬꓲ ꓗꓪ ꓠꓽ ꓠꓲ ꓬꓲ ꓙꓵꓻ ꓡꓰ ꓣꓳ ꓟꓽ ꓢꓷꓸ ꓟ ꓮ ꓟ ꓡꓰ ꓟꓽ ꓢꓷꓸ ꓓꓳ ꓫꓬ ꓟ ꓕꓱ ꓡꓱ ꓐꓯ ꓟ ꓑꓶꓸ ꓓꓴ ꓠꓲ ꓣꓳ ꓠꓲꓹ ꓟ ꓗꓹ ꓘꓶꓽ ꓟꓽ ꓒꓴ ꓦ ꓓꓴ ꓕꓲ ꓑ ꓟ ꓗꓪ ꓟꓽ ꓒꓴ ꓜꓯꓼ ꓓꓴ ꓕꓲ ꓑ ꓟ ꓗꓪ ꓬꓲ ꓣꓳ ꓠꓯꓸꓼ ꓗꓪ ꓟꓽ ꓔꓬ ꓓꓴ ꓕꓲ ꓑ ꓟ ꓡ ꓗꓷ ꓥꓳ ꓐꓯ ꓠꓽ ꓠꓲ ꓣꓳ ꓜꓴꓻ ꓟ ꓡꓰ ꓬꓰ ꓡꓯ ꓐꓯ꓿ ꓠꓲꓹ ꓟꓲ ꓠꓴ ꓔꓯ ꓥꓪ ꓟꓽ ꓢꓷꓸ ꓐꓯ ꓢꓲ ꓠꓲ ꓠꓴ ꓪꓽ ꓔꓯ ꓠꓽ ꓥꓪ ꓟꓽ ꓢꓷꓸ ꓟ ꓐꓰ ꓠꓲ ꓐꓯ ꓖꓶ ꓡ ꓓꓴ ꓟ ꓦꓬꓼ ꓠꓬꓲ ꓟ ꓔꓯ ꓘꓳ ꓣꓴ ꓟꓶ ꓓꓴ ꓟ ꓡꓰ ꓔꓲ ꓥ ꓪ ꓠꓲ ꓠꓴ ꓟ ꓫꓬꓹ ꓧꓪ ꓐꓴ꓿ ꓠꓲꓹ ꓟꓲ ꓠꓽ ꓠꓲ ꓮ ꓔ ꓐꓯ ꓕꓽ ꓠꓽ ꓠꓲ ꓐꓹ ꓐ ꓦꓲ ꓗꓪ ꓖꓬ ꓓꓴ ꓟ ꓠꓽ ꓠꓲ ꓗꓹ ꓘꓶꓽ ꓕꓲ ꓒꓲꓼ ꓗꓪ ꓓꓵꓽ ꓙꓰ ꓠ ꓔ꓿ ꓠꓲꓹ ꓟꓲ ꓠꓴ ꓟꓲ ꓠꓯ ꓗꓪ ꓠꓽ ꓠꓲ ꓟꓽ ꓥ ꓕꓯ ꓟꓵꓽ ꓗꓪ ꓓꓵꓽ ꓡ ꓠꓲꓹ ꓫꓵ ꓢꓴ ꓠꓽ ꓠꓲ ꓪꓽ ꓙꓱꓽ ꓙ ꓖꓴ ꓡꓳ ꓘꓳꓽ ꓙ ꓖꓴ ꓐꓯ ꓖꓴ ꓟꓽ ꓓ꓿ ꓡꓳ ꓘꓳꓽ ꓓ ꓖꓴ ꓗꓪ ꓞꓲꓽ ꓗꓷ ꓥꓳ ꓐꓯ ꓪ ꓕꓽ ꓠꓲ ꓠꓬ ꓮꓽ ꓟꓴ ꓥꓳ ꓡꓰ ꓡꓲ ꓛꓬ ꓟꓬ ꓚꓴ ꓓꓴꓽ ꓗ ꓠꓴ ꓬꓲ ꓧꓶꓽ ꓕꓲ ꓞꓳ ꓮ ꓠꓬ ꓣꓴ ꓡꓰ ꓣꓴ ꓧꓪ ꓟꓽ ꓓ ꓢꓲꓽ ꓒ ꓠꓲ ꓗꓽ ꓪ ꓫꓵꓽ ꓠꓽ ꓠꓴ ꓢꓲꓽ ꓒ ꓗꓽ ꓪ ꓔꓲ ꓗꓽ ꓡꓰ ꓠꓲ ꓚ ꓓꓴ ꓟꓽ ꓥ ꓟꓽ ꓦ ꓔ ꓐꓯ ꓕꓽ ꓠꓽ ꓠꓲ ꓓꓵꓽ ꓡ ꓒꓲꓼ ꓟ ꓮꓽ ꓟꓬꓹ ꓒꓲꓼ ꓙꓳˍ ꓟ ꓑꓶꓸ ꓓꓴ ꓠꓲ ꓠꓴ ꓥꓪ ꓦꓴ ꓪꓽ ꓘꓳ ꓢꓲ ꓠꓲ ꓓꓵꓽ ꓙꓰ ꓠꓬꓹ ꓖꓴˍ ꓥꓳ ꓡꓰ ꓞꓳ ꓚꓬꓼ ꓠꓬꓽ ꓬꓰ ꓖꓴ ꓟꓽ ꓥ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓠꓯꓸꓼ ꓗꓪ ꓠꓽ ꓠꓲ ꓪꓴꓸ ꓡꓰ ꓟꓽ ꓐꓯˍ ꓟ ꓠꓴ ꓪꓽ ꓠꓽ ꓠꓲ ꓧꓪꓸ ꓛꓲꓽ ꓔꓬ ꓟꓽ ꓥ ꓐꓯ ꓙꓳ꓿ ꓮꓽ ꓟꓬꓹ ꓖ ꓟꓽ ꓙꓳˍ ꓟ ꓑꓶꓸ ꓓꓴ ꓧꓪꓸ ꓛꓲꓽ ꓛꓬ ꓠꓬꓹ ꓟꓽ ꓥ ꓐꓯ꓿ ꓢꓲ ꓒꓽ ꓬꓰ-ꓢꓴ ꓙꓲ-ꓢꓴ ꓬꓲ ꓒꓴˍ ꓟ ꓗꓹ ꓘꓶꓽ ꓖꓳ ꓕꓲ ꓒꓲꓼˍ ꓟꓽ ꓥꓳ ꓐꓯ ꓠꓽ ꓥ ꓠꓽ ꓠꓲ ꓔꓱꓹˍ ꓟ ꓐꓰ ꓙ ꓖꓴ ꓥ ꓢꓯꓼ ꓟꓬ ꓥ ꓐꓯˍ ꓟ ꓑꓶꓸ ꓓꓴ ꓬꓲ ꓠꓯꓸꓼ ꓗꓪ ꓟꓽ ꓓꓵꓽ ꓬꓰ ꓥꓳ ꓐꓯ ꓠꓽ ꓠꓲ ꓗꓹ ꓘꓶꓽ ꓖꓳ ꓗꓪ ꓚꓴꓸ ꓟꓽ ꓒꓴ ꓶꓽ ꓡ ꓓꓴ ꓟ ꓔꓯ ꓣꓳ ꓐꓴ ꓟꓽ ꓓꓵꓽ ꓬꓰ ꓥꓳ ꓐꓯ ꓠꓽ ꓠꓲ ꓓꓵꓽ ꓬꓲ ꓒꓲꓼ ꓟꓽ ꓙꓳˍ ꓟ ꓠꓲꓽ ꓠꓴ ꓟ ꓫꓬꓹ ꓧꓪ ꓐꓴ꓿ ꓬ-ꓗꓴ 5 ꓕꓱ 9 ꓝꓲꓸ ꓗꓪ ꓠꓽ ꓠꓲ ꓬꓲꓼ ꓤ ꓠꓬꓲ ꓤ ꓐꓴ ꓠꓴ ꓪꓽ ꓔꓯ ꓐꓯ ꓟꓴ ꓘꓶꓽ ꓡ ꓠꓹ ꓟ ꓕꓲ ꓣꓳ ꓞꓳ ꓕꓲ ꓣꓳ ꓕꓽ ꓵ ꓠꓴ ꓡꓯꓽ ꓘꓳ ꓟꓽ ꓥ꓿ ꓠꓬꓲ ꓠꓹ ꓐꓯ ꓟꓴ ꓘꓶꓽ ꓢꓲꓽ ꓒ ꓠꓬ ꓗꓹ ꓘꓶꓽ ꓗꓪ ꓦꓰꓼ ꓞꓹ ꓔꓬ ꓡꓳ ꓕꓱ ꓡꓱ ꓐꓯˍ꓿ ꓳ ꓟ ꓑꓶꓸ ꓓꓴ ꓠꓲꓹ ꓟꓲ ꓣꓳ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲꓹ ꓟꓽ ꓥ꓿ ꓬꓲꓼ ꓤ ꓠꓬꓲ ꓤ ꓐꓴ ꓠꓴ ꓪꓽ ꓠꓽ ꓐꓯ ꓟꓴ ꓘꓶꓽ ꓠꓹ ꓟ ꓙꓳˍ ꓑꓶꓸ ꓓꓴ ꓕꓲ ꓣꓳ ꓞꓳ ꓕꓲ ꓣꓳ ꓕꓽ ꓳꓽ ꓠꓴꓽ ꓧꓳ ꓥ ꓐꓯ ꓐꓯˍ꓿ ꓠꓲꓹ ꓟꓲ ꓮꓽ ꓟꓬꓹ ꓧꓪ ꓗꓪ ꓢꓴ ꓔꓯ ꓙꓽ ꓘꓶꓽ ꓪ ꓡꓰ꓾ ꓮꓽ ꓟꓬꓹ ꓧꓪ ꓗꓪ ꓢꓴ ꓔꓯ ꓳꓽ ꓠꓴꓽ ꓪ ꓡꓰ꓾ ꓮꓸ ꓫꓵ ꓑꓶꓸ ꓓꓴ ꓥ ꓟꓲ ꓠꓯꓸ ꓫꓵꓽ ꓗ ꓟꓲ ꓠꓯꓸ ꓧꓪꓽ ꓠꓲꓹ ꓡꓶꓽ ꓔꓯ ꓑꓶꓸ ꓓꓴ ꓠꓲ ꓥ꓿ ꓖꓳ ꓡꓱ ꓥ ꓟꓲ ꓐꓯ ꓟꓴ ꓘꓶꓽ ꓢꓲꓽ ꓒ ꓙꓳˍ ꓟꓽ ꓥ ꓐꓯ꓾ ꓠꓴ ꓫꓸ ꓕꓱ ꓦ ꓓꓴ ꓟ ꓠꓴ ꓕꓱ ꓦ ꓓꓴ ꓕꓲ ꓘꓶꓽ ꓡꓰ ꓕꓲ ꓘꓶꓽ ꓔꓯ ꓣꓴ ꓢꓲ ꓠꓲ ꓐꓯ ꓟꓴ ꓘꓶꓽ ꓡꓳ ꓫꓬ ꓟ꓿ ꓐꓯ ꓟꓴ ꓘꓶꓽ ꓢꓲꓽ ꓒ ꓠꓽ ꓠꓲ ꓗꓹ ꓘꓶꓽ ꓓꓴꓽ ꓗꓪ ꓦꓰꓼ ꓠꓬꓲ ꓫꓬ ꓟꓽ ꓥ ꓐꓯ ꓐꓰ ꓠꓲ ꓕꓱ ꓡꓱ ꓟꓸ ꓖꓶ ꓡ ꓓꓴ ꓟ ꓥ ꓪ꓿ ꓖꓳ ꓟ ꓑꓶꓸ ꓓꓴ ꓠꓲ ꓣꓳ ꓗꓳ ꓡꓳ ꓘꓴꓽ ꓠꓯꓸꓼ ꓗꓪ ꓥꓪ ꓡꓯꓸ ꓟꓬꓹ ꓧꓪ ꓗꓪ ꓕꓲ ꓗꓷ ꓡꓰ ꓟꓽ ꓥ꓿ ꓳꓽ ꓠꓴꓽ ꓠꓹ ꓟ ꓓ ꓟ ꓗꓪ ꓳꓽ ꓠꓴꓽ ꓐꓯ ꓠꓹ ꓟ ꓔ ꓗꓪ ꓑꓯ ꓖꓴ ꓕꓲ ꓣꓳ ꓟ ꓕꓱ ꓡꓰ ꓔ ꓐꓯ ꓠꓴ ꓮꓽ ꓢꓪꓸ ꓡꓰ ꓢ ꓞꓲꓽ ꓡꓰ ꓐꓯ ꓕꓳ ꓗꓷ 12 ꓘꓳꓼ ꓟ ꓠꓯꓸꓼ ꓗꓪ 2024 ꓘꓳꓼ ꓘꓴꓽ ꓠꓯꓸꓼ ꓗꓪ ꓠꓽ ꓠꓲ ꓐꓳ ꓓꓴ ꓖꓯ ꓗ ꓬꓲ ꓠꓹ ꓟ ꓐꓱ ꓶ ꓟꓽ ꓥ꓿ ꓮ ꓡꓲ ꓓ ꓟꓽ ꓓ ꓡꓰ ꓥ ꓠꓽ ꓠꓲ ꓬꓲ ꓫꓵꓽ ꓟ ꓞꓳ ꓤ ꓬꓰ ꓠ ꓔ ꓐꓯ ꓢꓲ ꓠꓲ ꓟꓽ ꓥ꓿ ꓬꓲ ꓫꓵꓽ ꓟ ꓘꓴꓽ ꓠꓯꓸꓼ ꓗꓪ ꓮꓽ ꓟꓬꓹ ꓧꓪ ꓡꓶꓸ ꓑ ꓖꓶ ꓕꓲ ꓠꓬꓲ ꓡꓰ ꓔꓳꓹ ꓟꓽ ꓘꓪ ꓐꓷˍ꓿ ꓮ ꓡꓲ ꓔꓳꓸ ꓫꓵꓽ ꓥ ꓐꓯ ꓓꓳ ꓥ ꓖꓶ ꓚꓬꓹ ꓟꓽ ꓠ꓿ ꓢꓲ ꓒꓽ ꓬꓰ-ꓢꓴ ꓔꓯ ꓠꓲꓹ ꓟ ꓗꓹ ꓘꓶꓽ ꓒꓴ ꓢꓲ ꓠꓲ ꓥ ꓘꓳ ꓣꓴ ꓠ ꓔ ꓐꓰ ꓠꓲ ꓙꓽ ꓟꓶ ꓗꓸ ꓖꓶ ꓕꓲ ꓑꓹ ꓕꓲ ꓫꓵꓽ ꓠ ꓠꓲ ꓟꓽ ꓥ꓿ ꓕꓱ ꓡꓱ ꓮꓽ ꓟꓬꓹ ꓫꓵꓽ ꓗꓪ ꓣꓳ ꓔꓯ ꓔꓳꓹ ꓞꓳ ꓡ ꓕꓽ ꓠꓲ ꓮ ꓬꓲ ꓢꓲ ꓒꓽ ꓬꓰ-ꓢꓴ ꓕꓱ ꓟ ꓔꓯ ꓪꓽ ꓘꓴ ꓓꓴ ꓠꓲ ꓟꓶ ꓮꓽ ꓟꓶ ꓫꓵꓻ ꓐꓽ꓿ ꓳ ꓟ ꓑꓶꓸ ꓓꓴ ꓠꓲ ꓢꓲ ꓒꓽ ꓬꓰ-ꓢꓴ ꓔꓯ ꓪꓴ-ꓢ ꓔꓯ ꓪꓽ ꓘꓴ ꓠꓬꓹ ꓕꓳ ꓟ ꓠꓽ ꓠꓲ ꓖꓯ ꓟꓽ ꓥ꓿ ꓮ ꓔ ꓐꓯ ꓕꓽ ꓠꓲ ꓠꓲꓽ ꓤ ꓢꓲ ꓤ ꓔꓯ ꓧꓪ ꓥꓳ ꓐꓯ ꓠꓲ ꓕꓲ ꓑ ꓧꓪ ꓕꓲ ꓑ ꓒꓳꓹ ꓡꓳ ꓫꓬꓼ ꓐꓯ ꓢꓲ ꓮꓽ ꓟꓬꓹ ꓧꓪ ꓥ ꓡꓰ ꓪꓴꓸ ꓡꓰ ꓓꓵꓽ ꓙꓽ ꓠꓬꓲ ꓠꓬꓲ ꓫꓬꓼ ꓟ ꓠꓲ ꓠꓴ ꓟ ꓫꓬꓼ ꓧꓪ ꓐꓴ ꓡꓰ꓿ ꓖꓳ ꓟ ꓑꓶꓸ ꓓꓴ ꓞꓳ ꓠ ꓕꓲ ꓣꓳ ꓟ ꓘꓴꓽ ꓠꓯꓸꓼ ꓗꓪ ꓠꓽ ꓠꓲ ꓠꓲꓹ ꓞ ꓓꓻ ꓡꓰ ꓠꓹ ꓟ ꓐꓱ ꓶ ꓠꓽ ꓠꓲ ꓬꓲ ꓮ ꓡꓲ ꓬꓰ ꓐꓯ ꓕꓽ ꓠꓯ ꓞꓲꓼ ꓢꓲ ꓒꓽ ꓠꓲ ꓟꓽ ꓓ ꓬꓰ ꓕꓽ ꓠꓽ ꓠꓲ ꓠꓴ ꓔꓯ ꓠꓽ ꓠꓲꓽ ꓟ ꓠꓲ ꓘꓶꓻ ꓡꓳ ꓫꓬꓼ ꓠꓴ ꓐꓯ ꓠꓲ ꓗꓳꓸ ꓢ ꓠꓲꓽ ꓒ ꓟ ꓔꓯ ꓧꓪ ꓬꓰ ꓠꓴ ꓪꓴꓸ ꓟ ꓑꓶꓸ ꓓꓴ ꓫꓬꓼ ꓥꓳ ꓡꓰ ꓪꓴꓸ ꓡꓰ ꓗ ꓡꓳ ꓫꓵꓽ ꓥ꓿ ꓖꓳ ꓟ ꓑꓶꓸ ꓓꓴ ꓠꓲ ꓮꓽ ꓟꓬꓹ ꓧꓪ ꓗꓪ ꓬꓲꓼ ꓤ ꓠꓬꓲ ꓤ ꓐꓴ ꓠꓴ ꓪꓽ ꓔꓯ ꓠꓽ ꓠꓲ ꓐꓯ ꓟꓴ ꓘꓶꓽ ꓡ ꓠꓹ ꓟ ꓠꓽ ꓕꓲ ꓣꓳ ꓡꓰ ꓕꓲ ꓣꓳ ꓕꓽ ꓥꓳ ꓠꓴ ꓪꓽ ꓧꓳ ꓟꓽ ꓥ ꓐꓯ ꓮ ꓡꓲ ꓡꓲ ꓘꓶꓽ ꓡꓳ ꓫꓬꓼ ꓟꓽ ꓐꓯ ꓟ ꓑꓶꓸ ꓓꓴ ꓠꓲ ꓟꓽ ꓥ꓿ ꓮꓽ ꓟꓬꓹ ꓧꓪ ꓗꓪ ꓥ ꓤ ꓥ ꓠꓱ ꓔꓯ ꓠꓲ ꓥ ꓠꓽ ꓪꓴꓸ ꓡꓰ ꓐꓯ ꓪ ꓡꓰꓳ ꓫꓬꓼ ꓟ ꓳ ꓠꓴ ꓪꓸ ꓡꓰ ꓓꓴ ꓐꓯ ꓖꓴ ꓟꓽ ꓓ ꓕꓲ ꓔꓲ ꓔ ꓟ ꓑꓶꓸ ꓓꓴ ꓮ ꓠꓯ ꓗꓹ ꓘꓶꓽ ꓟ ꓗꓪ ꓕꓲ ꓦꓲ ꓠꓬ ꓢꓲ ꓠꓲ ꓐꓯ ꓟꓴ ꓘꓶꓽ ꓡꓳ ꓫꓬꓼ ꓐꓯ ꓓꓴ ꓟ ꓔꓯ ꓥ ꓟꓽ ꓓꓵꓽ ꓙꓽ ꓫꓸ ꓢꓶꓽ ꓐꓷ ꓐꓯ ꓠꓲ ꓪꓴꓸ ꓟꓸ ꓟꓲ ꓕꓲ ꓕꓲ ꓝꓲꓸ ꓔꓯ ꓪ ꓓꓽ ꓳ ꓥ ꓒ ꓕꓲ ꓕꓲ ꓗꓹ ꓘꓶꓽ ꓕꓲ ꓟ ꓠꓽ ꓠꓲ ꓥ ꓠꓲꓹ ꓟ ꓗꓹ ꓘꓶꓽ ꓕꓲ ꓟ ꓔꓯ ꓐꓱ ꓫꓬꓼ ꓥ ꓒ ꓕꓲ ꓟ ꓗꓪ ꓠꓴ ꓪꓴꓸ ꓘꓶꓽ ꓟ ꓐꓯ ꓟꓽ ꓓ ꓟ ꓪꓴꓸ ꓘꓶꓽ ꓟ ꓕꓱ ꓡꓰ ꓕꓱ ꓟꓽ ꓓ ꓟ ꓐꓯ ꓓꓴ ꓟ ꓕꓱ ꓡꓰ ꓲ ꓖꓶ ꓔꓬ ꓓꓴ ꓟ ꓔꓯ ꓥ ꓘꓳ ꓣꓴ ꓠꓹ ꓔ ꓐꓷ ꓐꓯ ꓠꓲ ꓮꓽ ꓟꓬꓹ ꓧꓪ ꓓꓵꓽ ꓗꓪ ꓓꓵꓽ ꓙꓽ ꓛꓲ ꓡ ꓠꓲ ꓠꓴ ꓟ ꓫꓬꓹ ꓧꓪ ꓐꓴ ꓡꓰ ꓠꓴ ꓮꓽ ꓖꓶ ꓪꓴꓸ ꓡꓰ ꓔ ꓟꓽ ꓔ ꓟꓽ ꓢꓷꓸ ꓡꓴꓽ ꓘꓹ 13 ꓕꓱ 25 ꓝꓲꓸ ꓗꓪ ꓥ꓿ ꓦꓲ ꓢꓲ ꓒꓽ ꓔꓴ ꓡ ꓢꓲ ꓠꓬꓲ ꓗꓷ ꓗꓹ ꓘꓶꓽ ꓚꓱꓸ ꓗꓷ ꓕꓽ ꓠꓽ ꓠꓲ ꓣꓳ ꓠꓴ ꓪꓽ ꓠꓽ ꓠꓱ ꓫꓱꓸ ꓟꓸ ꓗꓪ ꓦꓰꓼ ꓞꓹ ꓢꓲ ꓠꓬꓲ ꓗꓹ ꓘꓶꓽ ꓲ ꓢꓲ ꓠꓬꓲ ꓢꓲ ꓒꓽꓳ ꓥꓪ ꓠꓴꓽ ꓔꓯ ꓗꓹ ꓘꓶꓽ ꓒꓴ ꓖꓶ ꓡꓯ꓿ ꓬꓲ ꓡꓰ ꓠꓴ ꓪꓽ ꓔꓯ ꓟꓽ ꓢꓷꓸ ꓐꓯ ꓖꓶ ꓡ ꓥꓳ ꓕꓲ ꓐꓯ꓿ ꓖꓳ ꓟ ꓑꓶꓸ ꓓꓴ ꓠꓲ ꓟꓽ ꓥ ꓕꓲ ꓕꓲ ꓑꓹ ꓖꓯ ꓣꓳ ꓐꓴ ꓟꓽ ꓧꓪꓸ ꓛꓲ ꓛꓲ ꓔꓲ ꓠꓬꓹ ꓢ ꓠꓯ ꓥꓳ ꓡꓰ ꓟꓽ ꓧꓪꓸ ꓛꓲ ꓠꓬꓹ ꓢꓲ ꓦꓯꓸ ꓠꓯ ꓪ ꓠꓬꓲ ꓕꓽ ꓠꓽ ꓠꓲ ꓮ ꓬꓲ ꓬꓲ ꓝꓲꓸ ꓟ ꓮ ꓡꓲ ꓗ ꓡ ꓐꓯ ꓕꓽ ꓠꓲ ꓟꓽ ꓥ ꓣꓳ ꓫꓵꓻ ꓦꓬꓼ ꓠꓬꓲ ꓟ ꓣꓳ ꓡꓵꓸ ꓟꓽ ꓘꓴ ꓟ ꓦꓬꓼ ꓠꓬꓲ ꓟ ꓗꓪ ꓗꓳꓸ ꓑꓳꓸ ꓖꓰ ꓟꓽ ꓘꓴ ꓡ ꓓꓴ ꓕꓲ ꓝꓲꓸ ꓟ ꓮꓸ ꓙꓬ ꓤ ꓡꓰ ꓖꓱ ꓟꓽ ꓘꓴ ꓡ ꓕꓽ ꓪꓴ-ꓢꓺꓳ ꓢꓲ ꓒꓽꓳ ꓥ ꓔꓲ ꓠꓴ ꓔꓯ ꓘꓳ ꓣꓴ ꓓꓴ ꓔꓲ ꓥ ꓥ ꓔꓯ ꓮ ꓡꓲ ꓓ ꓟꓽ ꓓ ꓡꓰ ꓠꓲ ꓥ ꓔꓯ ꓠꓽ ꓠꓲ ꓔꓴ ꓡ ꓝꓲˍ ꓟ ꓥ ꓔꓯ ꓠꓽ ꓠꓲ ꓓꓻ ꓡꓰ ꓝꓲ ꓟ ꓥ ꓠꓴ ꓟꓵꓽ ꓮꓽ ꓟꓬꓹ ꓬꓰ ꓠ ꓔ ꓢ ꓟ ꓪꓴꓸ ꓔ ꓠꓽ ꓠꓲ ꓠꓴ ꓐꓱ ꓶ ꓠꓽ ꓠꓲ ꓗꓹ ꓘꓶꓽ ꓝꓲꓸ ꓣꓳ ꓠꓲ ꓠꓴ ꓟ ꓫꓬꓹ ꓧꓪ ꓐꓴ ꓠꓴ ꓬꓰ ꓠꓹ ꓟ ꓬꓲ ꓙꓵꓹ ꓖꓼ ꓟꓽ ꓟꓶ ꓣꓳ꓿ ꓪꓴꓸ ꓔ ꓠꓽ ꓠꓲ ꓠꓴ ꓐꓱ ꓶ ꓗꓹ ꓘꓶꓽ ꓝꓲꓸ ꓬꓲ ꓕꓽ ꓢꓲ ꓠꓲ ꓥ ꓔꓯ ꓒꓴ ꓖꓶ ꓡꓯ ꓟ ꓒꓴ ꓖꓶ ꓡꓯ ꓟ ꓓꓻ ꓡꓰ ꓝꓲ ꓡꓯ ꓟ ꓐꓯ ꓠꓬ ꓪꓴꓸ ꓐꓯ ꓠꓬ ꓮꓽ ꓔꓳ ꓞꓳꓹ ꓡ ꓥ꓿ ꓪꓴꓸ ꓟ ꓑꓶꓸ ꓓꓴ ꓠꓲ ꓠꓴ ꓧꓶꓸ ꓕꓯ ꓠꓴ ꓔꓯ ꓗꓹ ꓘꓶꓽ ꓒꓴ ꓖꓶ ꓠꓴ ꓣꓳ ꓟ ꓦꓬꓼ ꓠꓬꓲ ꓗꓪ ꓚꓳ ꓠꓲꓸ ꓟꓲ ꓠꓴ ꓫꓵꓻ ꓟ ꓦꓬꓼ ꓠꓬꓲ ꓗꓪ ꓛꓲ ꓠꓴ ꓔꓯ ꓥ ꓠꓲ ꓗꓹ ꓘꓶꓽ ꓒꓴ ꓖꓶ ꓦꓴ ꓫꓬꓼ ꓡꓰ ꓖꓯ ꓮ ꓡꓲ ꓔ ꓠꓲ ꓗꓹ ꓘꓶꓽ ꓒꓴ ꓦ ꓓꓳ ꓖꓳ ꓟ ꓔꓯ ꓠꓴ ꓠꓲ ꓠꓴ ꓟꓽ ꓓꓵꓽ ꓡ ꓖꓯ ꓥ ꓠꓴ ꓔꓯ ꓡꓯꓼ ꓡꓯꓼ ꓐꓯ ꓠꓬ ꓥꓳ ꓓꓯ ꓖꓯ ꓐꓯ ꓠꓲ ꓐꓯ ꓪꓴꓽ ꓡ ꓓꓴ ꓟ ꓪꓴꓸ ꓡꓰ ꓐꓯ ꓪꓴꓽ ꓡ ꓟ ꓦꓬꓼ ꓠꓬꓲ ꓗꓪ ꓛꓲ ꓡ ꓕꓽ ꓣꓳ ꓐ ꓡꓰ ꓡꓯ ꓐꓯ ꓠꓲ ꓠꓴ ꓟ ꓫꓬꓹ ꓧꓪ ꓐ ꓡꓰ꓿ ꓖꓳ ꓟ ꓑꓶꓸ ꓓꓴ ꓠꓲ ꓮꓽ ꓢꓳ ꓑ ꓐꓯ ꓖꓳ ꓗꓪ ꓓꓵꓽ ꓬꓲ ꓠꓬꓲꓸ ꓫꓵꓻ ꓢꓴ ꓠꓽ ꓠꓲ ꓓꓵꓽ ꓬꓲ ꓠꓹ ꓟ ꓐꓱ ꓶ ꓮꓽ ꓘꓶꓸ ꓢꓯꓼ ꓕꓵꓼ ꓥ ꓟꓲ ꓖꓼ ꓟꓽ ꓟꓶ ꓣꓳ ꓕꓲ ꓡꓰ ꓐꓯ ꓟ ꓡꓰ ꓐꓰ ꓟꓽ ꓥ꓿ ꓪꓴꓸ ꓕꓽ ꓠꓽ ꓠꓲ ꓦꓬꓼ ꓠꓬꓲ ꓬꓲ ꓙꓵꓻ ꓕꓱ ꓟ ꓔꓯ ꓥ ꓮꓽ ꓟꓬꓹ ꓧꓪ ꓓꓵꓽ ꓙꓽ ꓠꓬꓲ ꓚꓬꓹ ꓡꓶꓸ ꓟꓴꓽ ꓗꓪ ꓕꓱ ꓟ ꓡꓶꓸ ꓑ ꓬꓯꓼ ꓐꓯ ꓓꓴ ꓟ ꓬꓲ ꓫꓵꓼ ꓑꓶꓸ ꓬꓯꓼ ꓐꓯ ꓓꓴ ꓟ ꓥ ꓢꓶꓽ ꓐꓰ ꓠꓲ ꓓꓵꓽ ꓙꓽ ꓠꓬꓲ ꓗꓷ ꓕꓽ ꓠꓽ ꓠꓲ ꓮꓽ ꓠꓱ ꓕꓲ ꓞꓲꓼ ꓗꓪ ꓚꓬꓴ ꓡꓰ ꓕꓲ ꓡꓶꓸ ꓟ ꓖꓴ ꓕꓽ ꓕꓲ ꓡꓶꓸ ꓕꓲ ꓡꓶꓸ ꓟ ꓖꓴ ꓕꓽ ꓕꓲ ꓡꓶꓸ ꓕꓲ ꓡꓶꓸ ꓑ ꓔꓬ ꓟ ꓑꓶꓸ ꓓꓴ ꓠꓲ ꓣꓳ ꓮ ꓒꓵꓽ ꓮ ꓑ ꓐꓴ ꓦꓬꓼ ꓠꓬꓲ ꓗꓪ ꓡꓰ ꓡꓳꓹ ꓬꓰ ꓖꓴ ꓣꓳ ꓮ ꓒꓵꓽ ꓮ ꓑ ꓐꓴ ꓡꓰ ꓡꓳꓹ ꓬꓲ ꓕꓲ ꓖ ꓦꓯꓸ ꓠꓯ ꓪ ꓠꓬꓲ ꓣꓳ ꓡꓰ ꓡꓳꓹ ꓬꓲ ꓕꓲ ꓖ ꓣꓳ ꓞꓲꓼ ꓤ ꓡꓯꓹ ꓤ ꓐꓴ ꓕꓲ ꓧꓶꓸ ꓕꓲ ꓡꓰ ꓝꓸ ꓡ ꓓꓴ ꓟ ꓑꓶꓸ ꓓꓴ ꓠꓲ ꓦꓬꓼ ꓠꓬꓲ ꓖꓴ ꓡꓰ ꓐꓯ ꓓꓴ ꓟ ꓠꓽ ꓠꓲ ꓣꓳ ꓚꓲ ꓛꓬ ꓦꓬꓼ ꓠꓬꓲ ꓕꓱ ꓟ ꓫꓵꓻ ꓡ ꓟ ꓦꓬꓼ ꓠꓬꓲ ꓔꓯ ꓐꓯ ꓥ ꓢꓶ ꓐꓯ ꓓꓴ ꓟ ꓔꓲ ꓔꓲ ꓓꓵꓽ ꓙ ꓠꓬꓲ ꓠꓬ ꓠꓲ ꓠꓴ ꓟ ꓫꓬꓹ ꓧꓪ ꓐ ꓡꓰ ꓖꓳ ꓟ ꓑꓶꓸ ꓓꓴ ꓠꓲ ꓣꓳ ꓐꓴ ꓮ ꓡꓲ ꓕꓲ ꓣꓳ ꓟ ꓥ ꓟꓲ ꓦꓲ ꓢꓲ ꓒꓽ ꓕꓱ ꓟ ꓔꓴ ꓡ ꓢꓲ ꓗꓹ ꓘꓶꓽ ꓟꓽ ꓝꓲꓸ ꓡ ꓕꓽ ꓡꓰ ꓠꓲꓹ ꓠꓴ ꓟ ꓫꓬꓹ ꓧꓪ ꓐꓴ ꓠꓲꓹ ꓟꓲ ꓣꓳ ꓐꓴ ꓗꓹ ꓘꓶꓽ ꓕꓱ ꓟ ꓒꓴ ꓪ ꓡꓰ ꓝꓲ꓿ ꓠꓲꓹ ꓟ ꓗꓹ ꓘꓶꓽ ꓒꓴ ꓢꓲ ꓠꓲ ꓢꓲ ꓒꓽ ꓡꓰ ꓲꓽ ꓡ ꓟ ꓘꓴꓽ ꓠꓯꓸꓼ ꓗꓪ ꓲꓽ ꓢꓲ ꓠꓲ ꓲꓽ ꓔꓬ ꓟ ꓘꓴꓽ ꓠꓯꓸꓼ ꓗꓪ ꓣꓳ ꓐꓴ ꓬꓲ ꓔꓯ ꓒꓳꓹ ꓖꓶ ꓠꓹ ꓟ ꓐꓱ ꓶ ꓡꓯꓼ ꓫꓵ ꓢꓯꓼ ꓕꓵꓼ ꓙꓰ ꓡꓯ ꓕꓱ ꓡꓰ ꓢꓯꓼ ꓖꓶ ꓠꓲꓹ ꓫꓵ ꓓꓴ ꓟ ꓕꓱ ꓡꓰ ꓥ ꓪ꓿ ꓠꓲꓹ ꓠꓴ ꓟ ꓫꓬꓹ ꓧꓪ ꓐꓴ ꓳ ꓟ ꓑꓶꓸ ꓓꓴ ꓠꓲ ꓢꓯꓼ ꓕꓵꓼ ꓙꓰ ꓠꓹ ꓟ ꓐꓱ ꓠꓽ ꓬꓳ-ꓦ 9 ꓕꓱ 4 ꓝꓲ ꓗꓪ ꓡꓰ ꓐꓯ ꓟꓽ ꓟꓲ ꓬꓰ ꓕꓽ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ ꓟ ꓮꓽ ꓟ ꓟꓲ ꓬꓰ ꓟꓽ ꓐ ꓡ ꓟ ꓢ ꓘꓪ ꓛꓲ ꓡ ꓥꓳ ꓟ ꓐꓯ ꓠꓲ ꓕꓱ ꓡꓱ ꓬꓲꓼ ꓠꓬꓲꓸ ꓖꓶ ꓢ ꓐꓽ ꓠꓲ ꓠꓴ ꓟ ꓫꓬꓹ ꓧꓪ ꓐꓴ ꓮꓽ ꓟ ꓖꓶ ꓬꓰ ꓟꓽ ꓐ ꓡꓳ ꓫꓵ ꓢ ꓘꓪ ꓛꓲ ꓡ ꓥꓳ ꓟ ꓐꓯ ꓮꓽ ꓟꓲ ꓫꓵ ꓟꓲ ꓔ ꓣꓳ ꓐꓴ ꓢ ꓘꓪ ꓡꓰ ꓐꓰ ꓕꓲ ꓡꓬ ꓠꓻ ꓓꓴ ꓕꓱ ꓟ ꓑꓶꓸ ꓓꓴ ꓠꓲ ꓗꓳꓸ ꓑꓳꓸ ꓡꓰ ꓖꓰ ꓟꓽ ꓙꓲ ꓕ ꓑꓳꓸ ꓡꓰ ꓖꓰ ꓟꓽ ꓙꓲ ꓪꓽ ꓘꓴ ꓦꓬ ꓡꓰ ꓜꓲꓼ ꓟꓽ ꓙꓲ ꓕꓲ ꓗ ꓬꓰ ꓥꓳ ꓔꓯ ꓳ ꓟ ꓠꓲ ꓢ ꓘꓪ ꓥꓳ ꓠꓲ ꓠꓴ ꓟ ꓫꓬꓹ ꓧꓪ ꓐꓴ ꓳ ꓟ ꓑꓶꓸ ꓓꓴ ꓠꓲ ꓟꓲ ꓬꓰ ꓔꓬ ꓟ ꓙꓵꓽ ꓥ ꓡꓳ꓿ ꓠꓲꓸ ꓟꓲ ꓡꓲ ꓖꓯ ꓣꓳ ꓐꓴ ꓒꓴ ꓒꓴ ꓡꓯꓼ ꓡꓯ ꓖꓰ ꓙꓵꓹ ꓫꓬꓼ ꓡꓰ ꓗꓪ ꓕꓲ ꓖ ꓙꓳ ꓖꓯ ꓥꓶˍ ꓟ ꓬꓲ ꓓꓳꓽ ꓑ ꓙꓽ ꓓꓴ ꓟ ꓠꓽ ꓐꓯ ꓡꓰ ꓐꓯ ꓖꓴ ꓟꓽ ꓓ ꓗꓳꓸ ꓛꓱꓽ ꓕꓲ ꓛꓱꓽ ꓐꓯ ꓓꓴ ꓟ ꓟꓽ ꓥ ꓢꓰꓼ ꓡꓯꓽ ꓘꓳ ꓑꓳ ꓡꓯꓽ ꓘꓳ ꓫꓵꓽ ꓬꓲꓼ ꓔ ꓖꓴ ꓟꓽ ꓙꓳ ꓫꓵꓽ ꓔꓬ ꓖꓴ ꓟꓽ ꓙꓳ ꓫꓵꓽ ꓐꓯ ꓖꓴ ꓟꓽ ꓓ ꓕꓱ ꓟ ꓠꓽ ꓠꓲ ꓡꓳꓹ ꓬꓰ ꓠꓯꓸ ꓞꓲꓹ ꓟ ꓦꓬꓼ ꓠꓬꓲ ꓥꓳ ꓡꓰ ꓖꓯ ꓖꓳ ꓟ ꓑꓶꓸ ꓓꓴ ꓠꓲ ꓟꓽ ꓟꓲ ꓬꓰ ꓕꓽ ꓡꓰ ꓟꓲꓽ ꓬꓰ ꓠ ꓔ ꓐꓯ ꓓꓴ ꓟ ꓠꓽ ꓠꓲ ꓳ ꓡꓲ ꓟ ꓪꓴ-ꓢ ꓟꓸ ꓟꓲ ꓟ ꓟꓸ ꓟꓽ ꓙꓲ ꓠ ꓓꓴ ꓓꓴ ꓙ ꓫꓵꓽ ꓟꓽ ꓙꓲ ꓠ ꓟ ꓕꓱ ꓟ ꓖꓶ ꓟꓲ ꓣꓳ ꓫꓵꓽ ꓔꓬ ꓟ ꓣꓳ ꓐꓴ ꓔꓯ ꓠꓽ ꓠꓲ ꓳ ꓟ ꓑꓶꓸ ꓓꓴ ꓟꓽ ꓟꓲ ꓬꓰ ꓕꓽ ꓡꓰ ꓐꓯ ꓓꓴ ꓟ ꓠꓲ ꓣꓳ ꓞꓲꓼ ꓣꓳ ꓤꓶꓻ ꓦꓬꓼ ꓠꓬꓲ ꓕꓱ ꓟ ꓧꓪꓸ ꓧꓪ ꓡꓰ ꓐꓰ ꓔꓬ ꓟ ꓦꓬꓼ ꓠꓬꓲ ꓗꓪ ꓪꓴ-ꓢ ꓬꓲ ꓐꓯ ꓘꓶꓽ ꓑꓶꓸ ꓓꓴ ꓠꓬꓲ ꓣꓳ ꓐꓴ ꓮ ꓡꓲ ꓕꓲ ꓣꓳ ꓥ ꓟꓲ ꓠꓴ ꓧꓪ ꓥꓪ ꓧꓪ ꓬꓰ ꓠ ꓔ ꓟ ꓟꓬꓱꓽ ꓟ ꓠꓽ ꓠꓲ ꓠꓲꓸ ꓟꓲ ꓕꓲ ꓕꓲ ꓙꓵꓽ ꓟ ꓥꓳ ꓡꓯ ꓠꓲꓹ ꓠꓴ ꓟ ꓫꓬꓹ ꓧꓪ ꓐꓴ ꓕꓲ ꓐꓯ ꓢꓲ ꓢꓯꓼ ꓖꓶ ꓠꓲꓹ ꓫꓵ ꓥ꓿ ꓕꓱ ꓟ ꓠꓽ ꓠꓲ ꓬꓲ ꓪꓴꓸ ꓕꓲ ꓘꓶꓽ ꓥ ꓢꓲ ꓠꓲ ꓟꓽ ꓥ ꓣꓳ ꓠꓲꓹ ꓟ ꓗꓹ ꓘꓶꓽ ꓒꓴ ꓖꓶ ꓢꓲ ꓠꓲ ꓢꓲ ꓒꓽ ꓬꓰ-ꓢꓴ ꓙꓲ-ꓢꓴ ꓔꓯ ꓠꓲꓹ ꓞ ꓘꓳ ꓣꓴ ꓪ ꓡꓰ ꓝꓲ ꓠꓲ ꓠꓴ ꓟ ꓫꓬꓹ ꓧꓪ ꓐꓴ ꓠꓴ ꓒ ꓕꓲ ꓗꓪ ꓲꓽ ꓔꓬ ꓟ ꓔꓯ ꓠꓴ ꓒꓴ ꓟꓴ ꓪ ꓟꓽ ꓪ ꓡꓰ ꓗꓷ ꓡꓰ ꓥ ꓢꓶ ꓐꓯ ꓓꓴ ꓟ ꓔꓯ ꓓꓵꓽ ꓙ ꓠꓬꓲ ꓟ ꓮꓽ ꓟꓬꓹ ꓧꓪ ꓗꓪ ꓟꓽ ꓒꓴ ꓪ ꓡꓰ ꓫꓵꓽ ꓙꓳ ꓕꓲ ꓧꓪ ꓧꓪ ꓕꓽ ꓠꓽ ꓠꓲ ꓟꓽ ꓥ꓿ ꓠꓴ ꓠꓽ ꓠꓲ ꓕꓲ ꓑ ꓠꓽ ꓠꓲ ꓞꓹ ꓔꓴ ꓟꓽ ꓥ꓿ ꓠꓲ ꓞꓹ ꓢꓴ ꓐꓱ ꓶ ꓪꓽ ꓘꓴ ꓙ ꓟ ꓠꓴ ꓐꓱ ꓶ ꓪꓽ ꓘꓴ ꓟꓽ ꓐꓯ ꓢꓲ ꓡꓵꓹ ꓔꓴ ꓖꓶ ꓡ ꓟ ꓙꓴ ꓗꓪ ꓟꓽ ꓘꓴ ꓫꓵꓽ ꓐꓯ ꓖꓴ ꓟꓽ ꓓ ꓠꓲ ꓠꓴ ꓟ ꓫꓬꓹ ꓧꓪ ꓐꓴ ꓕꓲ ꓗ ꓳ ꓟ ꓑꓶꓸ ꓓꓴ ꓠꓲ ꓣꓳ ꓐꓴ ꓠꓲꓹ ꓟ ꓗꓹ ꓘꓶꓽ ꓒꓴ ꓢꓲ ꓠꓲ ꓣꓳ ꓚꓲ ꓛꓬ ꓐꓱ ꓶ ꓡꓰ ꓟꓽ ꓥ ꓢꓴ ꓐꓱ ꓶ ꓗꓳꓸ ꓑꓳꓸ ꓓꓰꓽ ꓙ ꓠꓹ ꓟ ꓐꓱ ꓶ ꓢꓲꓽ ꓫꓬ ꓟ ꓦ ꓡꓰ ꓡꓵꓹ ꓔꓴ ꓖꓶˍ ꓟ ꓙꓳˍ ꓕꓯ ꓠꓲꓹ ꓞ ꓡꓯꓼ ꓫꓵ ꓮ ꓡꓲ ꓐꓯ ꓡꓵꓹ ꓔꓴ ꓖꓶ ꓡ ꓟ ꓕꓯ ꓞꓳ ꓢꓲ ꓠꓲ ꓬꓲ ꓟꓲꓽ ꓙꓬ ꓗꓪ ꓗꓹ ꓘꓶꓽ ꓒꓴ ꓢꓲ ꓡꓯꓼ ꓫꓵ ꓓꓵꓽ ꓙꓰ ꓠ ꓔ ꓠꓲ ꓠꓴ ꓟ ꓫꓬꓹ ꓧꓪ ꓐꓴ ꓕꓲ ꓧꓪꓹ ꓙꓳ ꓕꓽ ꓠꓯ ꓤ ꓖꓴ ꓡꓯꓸ ꓒ ꓕꓲ ꓣꓳ ꓟ ꓕꓲ ꓐꓯ ꓠꓯ ꓥ ꓠꓽ ꓠꓲ ꓠꓴ ꓪꓽ ꓙꓳ ꓗꓹ ꓘꓶꓽ ꓟ ꓮ ꓠꓬ ꓢꓳ ꓦ ꓡꓰ ꓢꓳ ꓦ ꓟ ꓮ ꓠꓬ ꓝꓲꓸ ꓦ ꓡꓰ ꓝꓲꓸ ꓦ ꓮ ꓠꓬ ꓔꓱꓹ ꓝꓲꓸ ꓡꓰ ꓠꓲ ꓥ ꓠꓽ ꓫꓪꓽ ꓔꓲ ꓒꓴ ꓖꓲ ꓪꓴ ꓫꓬꓹ ꓪꓴ ꓟ ꓠꓽ ꓠꓲ ꓠꓴ ꓪꓽ ꓟꓽ ꓥ ꓐꓯ ꓥ ꓐꓯ ꓡ ꓕꓲ ꓖꓽ ꓥꓳ꓿ ꓢꓳ ꓕꓴ ꓟ ꓠꓲ ꓮ ꓡꓲ ꓢꓳ ꓡꓰ ꓢꓳ ꓐꓯ ꓙꓳ ꓚ ꓚ ꓔꓲ ꓖꓶ ꓪꓴꓸ ꓣꓳ ꓟ ꓠꓽ ꓠꓲ ꓙꓲ ꓙꓲ ꓓꓳ ꓫꓬꓼ ꓐꓴ ꓢꓲ ꓢꓳ ꓕꓴ ꓟ ꓢꓳ ꓕꓴ ꓟ ꓢꓳ ꓦ ꓕꓽ ꓒꓴ ꓠꓹ ꓟ ꓐꓱ ꓢꓳ ꓦ ꓬꓲ ꓪꓴꓸ ꓟ ꓔꓯ ꓢꓷꓸ ꓠꓲꓽ ꓟ ꓢꓳ ꓦꓴ ꓫꓬꓼ ꓐꓴ ꓙꓳ꓿ ꓮ ꓕꓽ ꓠꓽ ꓠꓲ ꓮ ꓡꓲ ꓗꓪ ꓙꓲ ꓡꓰ ꓪꓴꓸ ꓫꓵꓽ ꓟ ꓠꓽ ꓠꓲ ꓬꓰ ꓘꓴꓯꓼ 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 ꓒꓴ ꓗꓴ ꓔꓳ ꓫꓬꓼ ꓠꓯ ꓖꓯ ꓳ ꓐꓯ ꓥꓳ ꓟ ꓕꓲ ꓕꓳ ꓠꓴ ꓪꓴꓸ ꓡꓰ ꓐꓱ ꓫꓬꓼ ꓠꓲ ꓜꓻ ꓧꓳ ꓡꓯ ꓐꓯ ꓢꓲ ꓠꓲ ꓕꓳ ꓦꓲ ꓢꓳ ꓕꓴ ꓟ ꓗꓪ ꓟꓶ ꓥ ꓢꓳ ꓕꓴ ꓟ ꓔꓯ ꓒꓴ ꓝꓲ ꓠꓹ ꓟ ꓐꓱ ꓶ ꓬꓰ ꓗꓷ ꓙꓳ꓿ ꓬꓲ ꓔꓯ ꓕꓳ ꓦꓲ ꓡꓳꓽ ꓦ ꓢꓲ ꓠꓲ ꓳ ꓐꓯ ꓠꓴ ꓢꓳ ꓕꓴ ꓟ ꓥ ꓢ ꓢ ꓠꓯ ꓐꓯ ꓢꓲ ꓤ ꓖꓴ ꓡꓯꓸ ꓒ ꓟ ꓕꓳ ꓦꓲ ꓡꓳꓽ ꓦ ꓢꓲ ꓢꓳ ꓕꓴ ꓟ ꓠꓽ ꓢꓳ ꓕꓴ ꓟ ꓢꓳ ꓦ ꓢꓲ ꓒꓴ ꓠꓬ ꓝꓲ ꓕꓽ ꓠꓽ ꓮ ꓞꓲ ꓧꓶ ꓒꓴ ꓡꓰ ꓠꓲ ꓒꓴ ꓟꓽ ꓓ ꓞꓹ ꓚꓱꓹ ꓖꓽ ꓖꓽ꓾ ꓢ ꓞꓲ ꓧꓶ ꓒꓴ ꓡꓰ ꓟꓽ ꓓ ꓕꓲ ꓙꓵꓹ ꓒꓴ ꓡꓰ ꓟꓽ ꓓ ꓞꓹ ꓚꓱꓹ ꓖꓽ ꓖꓽ꓿ ꓮ ꓘꓶꓸ ꓢꓯꓼ ꓕꓵꓼ ꓗꓷ ꓠꓲ ꓢꓳ ꓕꓴ ꓖꓳ ꓟ ꓟꓽ ꓒꓴ ꓡꓳ ꓙꓳ꓿ ꓬꓲ ꓒꓴ ꓗꓴꓸ ꓔ ꓮꓽ ꓢꓳ ꓑ ꓐꓯ ꓢꓲ ꓙꓲ ꓙꓲ ꓢꓰꓽ ꓘꓳ ꓔ ꓓꓴ ꓟ ꓠꓽ ꓪꓴꓸ ꓔ ꓠꓽ ꓠꓲ ꓬꓲ ꓟꓶ ꓕꓽ ꓠꓽ ꓠꓲ ꓕꓳ ꓦꓲ ꓙꓵꓽ ꓒ ꓟ ꓡ ꓢꓲ ꓠꓲ ꓗꓹ ꓘꓶꓽ ꓢꓳ ꓕꓴ ꓟ ꓔꓯ ꓘꓴꓻ ꓡꓯꓼ ꓬꓲ ꓡ ꓕꓱ ꓥ ꓟꓽ ꓢꓳ ꓦꓴ ꓫꓬꓼ ꓕꓯ ꓖꓯ ꓠꓴ ꓢꓲ ꓢꓳ ꓦ ꓥ ꓙꓽ ꓟꓶ ꓢꓲ ꓕꓲ ꓠꓬꓲ ꓡꓱꓸ ꓠꓴ ꓢꓯꓼ ꓕꓵꓼ ꓗꓷ ꓡꓱ ꓐꓯ ꓙꓳ꓿ ꓥꓳ ꓡꓰ ꓳ ꓟ ꓡꓰ ꓐꓰ ꓠꓲꓹ ꓠꓴ ꓟ ꓫꓬꓼ ꓧꓪ ꓐꓴ ꓠꓲꓹ ꓟꓲ ꓣꓳ ꓗꓳ ꓡꓳ ꓘꓴ ꓠꓯꓸꓼ ꓗꓪ ꓥꓳ ꓓꓯ ꓖꓯ ꓮꓸ ꓫꓵ ꓪꓴꓸ ꓠꓬ ꓐꓯ ꓠꓬ ꓣꓳ ꓠꓲꓹ ꓟ ꓢꓳ ꓕꓴ ꓕꓱ ꓟ ꓠꓽ ꓠꓲ ꓮ ꓡꓲ ꓫꓵꓽ ꓕꓲ ꓫꓵꓽ ꓟ ꓡꓯꓸ ꓢꓳ ꓡ ꓥ ꓐꓯ ꓠꓲ ꓢꓴ ꓔꓯ ꓠꓲꓹ ꓟ ꓗꓷ ꓟ ꓢꓳ ꓕꓴ ꓢꓳ ꓦ ꓥꓳ ꓡꓰ ꓖꓼ ꓖꓶ ꓟꓽ ꓓ ꓟ ꓢꓳ ꓕꓴ ꓢꓳ ꓦ ꓪꓴ-ꓢ ꓟꓲꓽ ꓙꓬ ꓗꓪ ꓣꓷꓠꓸ ꓠ ꓔꓳꓸ ꓫꓵꓽ ꓙꓳ ꓖꓶ ꓣꓷꓠꓸ ꓟꓽ ꓐ ꓡ ꓟ ꓢꓳ ꓕꓴ ꓢꓳ ꓦ ꓣꓳ ꓠꓯꓸꓼ ꓗꓪ ꓠꓲꓹ ꓫꓸ ꓟꓬ ꓫꓸ ꓟ ꓢꓳ ꓕꓴ ꓕꓱ ꓟ ꓢꓳ ꓦ ꓮ ꓐꓯ ꓮ ꓔ ꓠꓲ ꓟꓶ ꓥ ꓐꓯ ꓕꓽ ꓠꓲ ꓫꓱꓸ ꓖꓶ ꓠꓲꓹ ꓫꓵ ꓟꓽ ꓫꓸ ꓟ ꓢꓳ ꓕꓴ ꓢꓳ ꓦ ꓪꓴ-ꓢ ꓐꓯ ꓘꓶ ꓔꓯ ꓛꓳꓽ ꓠꓹ ꓟ ꓐꓱ ꓶ ꓠꓽ ꓠꓲ ꓩꓴ ꓔꓯ ꓛꓳꓽ ꓠꓹ ꓟ ꓐꓱ ꓶ ꓠꓲꓹ ꓟ ꓗꓹ ꓘꓶ ꓒꓴ ꓦ ꓕꓲ ꓡꓰ ꓔꓳꓸ ꓫꓵꓽ ꓐꓯ ꓖꓴ ꓟꓽ ꓓ ꓕꓲ ꓔ ꓪꓴ ꓡꓰ ꓖꓯ ꓮ ꓔ ꓠꓽ ꓠꓲ ꓟꓶ ꓥ ꓠꓲꓹ ꓟ ꓗꓹ ꓘꓶ ꓕꓱ ꓟ ꓔꓲ ꓕꓲ ꓢꓳ ꓦ ꓟ ꓑꓶꓸ ꓓꓴ ꓢꓴ ꓟꓲꓽ ꓙꓬ ꓗꓪ ꓖꓰ ꓕꓽ ꓠꓴ ꓛꓱꓽ ꓐ ꓟꓽ ꓙꓬ ꓮꓸ ꓫꓵ ꓑꓶꓸ ꓓꓴ ꓥ꓿ ꓮꓽ ꓢꓳ ꓑ ꓠꓴ ꓔꓯ ꓕꓱ ꓗꓪ ꓢꓳ ꓕꓴ ꓟ ꓢꓳ ꓕꓲ ꓦ ꓟ ꓑꓶꓸ ꓓꓴ ꓠꓲꓹ ꓟ ꓗꓹ ꓘꓶ ꓢꓳ ꓕꓴ ꓟ ꓢꓳ ꓦ ꓟ ꓑꓶꓸ ꓓꓴ ꓠꓲ ꓢꓴ ꓒ ꓕꓲ ꓬꓰ ꓕꓽ ꓡꓰ ꓠꓴ ꓠꓲꓹ ꓒꓴ ꓢ ꓟꓽ ꓐ ꓡ꓿ ꓪꓽ ꓘꓴ ꓦꓬꓼ ꓖꓰ ꓡꓰ ꓠꓲ ꓶꓻ ꓡꓲꓽ ꓓꓽ ꓟ ꓟꓯꓻ ꓦ ꓛꓰꓽ ꓠꓲ ꓡ ꓓꓴ ꓟ ꓮꓸ ꓫꓵ ꓑꓶꓸ ꓓꓴ ꓥ꓿ ꓣꓳ ꓠꓲꓹ ꓫꓸ ꓟ ꓢꓳ ꓕꓴ ꓕꓱ ꓟ ꓔꓯ ꓟꓽ ꓒꓴ ꓪ ꓢꓲꓽ ꓟ ꓑꓶꓸ ꓓꓴ ꓟꓶ ꓥ꓿ ꓠꓴ ꓔꓯ ꓲ ꓠꓬꓹ ꓓꓴ ꓟ ꓗꓪ ꓠꓴ ꓟꓽ ꓒꓴ ꓪ ꓢꓲꓽ ꓟ ꓡꓯꓼ ꓙꓱ ꓪ ꓢꓲꓽ ꓟ ꓑꓶꓸ ꓓꓴ ꓠꓲ ꓠꓴ ꓠꓲꓹ ꓫꓸ ꓟꓬ ꓫꓸ ꓓꓴ ꓕꓲ ꓗꓪ ꓪꓽ ꓘꓴ ꓡ ꓐꓯ ꓡꓰ ꓕꓲ ꓗꓪ ꓚꓳ ꓓꓳ ꓕꓽ ꓡꓰ ꓠꓴ ꓪꓴꓸ ꓡꓰ ꓠꓲꓹ ꓫꓸ ꓓꓴ ꓟ ꓔꓲ ꓪꓴꓸ ꓡꓰ ꓟꓯꓻ ꓬꓰ ꓒꓴ ꓦ ꓓꓴ ꓟ ꓟꓽ ꓙꓳ ꓟ ꓑꓶꓸ ꓓꓴ ꓥ ꓠꓴ ꓚ ꓕꓲ ꓗꓪ ꓙꓳ ꓡ ꓕꓲ ꓐꓯ ꓣꓳ ꓐꓴ ꓠꓽ ꓠꓲ ꓠꓲꓸ ꓟꓲ ꓘꓳꓼ ꓫꓵꓽ ꓗꓪ ꓚꓳ ꓠꓽ ꓠꓲ ꓘꓳꓼ ꓡꓱ ꓟ ꓦꓬꓼ ꓠꓬꓲ ꓗꓪ ꓥ ꓠꓽ ꓠꓲ 2003 ꓘꓳꓼ ꓟ ꓘꓴꓽ ꓠꓯꓸꓼ ꓗꓪ ꓥ ꓕꓱ ꓡꓱ ꓫꓵꓽ ꓬꓲꓻ ꓛꓬ ꓗꓷ ꓟ ꓕꓱ ꓡꓱ ꓖꓳ ꓑꓳꓸ 2024 ꓘꓳꓼ ꓘꓴꓽ ꓠꓯꓸꓼ ꓗꓪ ꓠꓽ ꓠꓲ ꓥ ꓠꓽ ꓮꓸ ꓫꓵ ꓡꓰ ꓟꓽ ꓬꓰꓳ ꓕꓱ ꓡꓱ ꓐꓯ ꓠꓯꓸ ꓖꓯ ꓟ ꓥ꓿ ꓖꓳ ꓡꓱ ꓥ ꓟꓲ ꓠꓲꓸ ꓟꓲ ꓠꓲꓹ ꓟ ꓬꓲ ꓫꓵꓼ ꓟ ꓠꓽ ꓠꓲ ꓡꓶꓸ ꓟꓽ ꓐ ꓡ ꓮꓸ ꓫꓵ ꓪꓴꓸ ꓠꓬ ꓐꓯ ꓠꓬ ꓠꓲ ꓘꓳ ꓫꓵꓼ ꓟ ꓘꓪ ꓠꓽ ꓠꓲ ꓣꓳ ꓠꓲꓹ ꓟ ꓠꓲꓹ ꓟ ꓟ ꓟꓽ ꓓꓵꓽ ꓡ꓿ ꓖꓳ ꓓꓱ ꓕꓱ ꓟ ꓠꓽ ꓠꓲ ꓓꓵꓽ ꓬꓰ ꓖꓴ ꓥ ꓡꓰ ꓪꓳꓸ ꓡꓰ ꓗꓹ ꓣꓳ ꓠꓲ ꓠꓴ ꓟ ꓫꓬꓹ ꓧꓪ ꓐꓴ꓿ ꓮꓸ ꓫꓵ ꓪꓴꓸ ꓠꓬ ꓐꓯ ꓠꓬ ꓠꓲꓹ ꓫꓸ ꓟ ꓠꓲ ꓢꓳ ꓞꓳ ꓢꓳ ꓦ ꓟ ꓑꓶꓸ ꓓꓴ ꓠꓲ ꓣꓳ ꓖꓳ ꓓꓱ ꓠꓽ ꓠꓲ ꓓꓵꓽ ꓡ ꓗꓷ ꓟꓲ ꓠꓲꓹ ꓟ ꓕꓱ ꓟ ꓓꓵꓽ ꓡ ꓟꓽ ꓪ꓿ ꓕꓱ ꓡꓱ ꓗꓹ ꓣꓳ ꓫꓬꓼ ꓠꓯ ꓖꓶ ꓥ ꓠꓴ ꓘꓹ ꓕꓲ ꓣꓳ ꓟ ꓟꓲ ꓫꓵ ꓟꓬ ꓥ ꓐꓯ ꓥꓳ ꓡꓯ꓿ ꓥ ꓠꓴ ꓘꓹ ꓕꓲ ꓠꓬ ꓢꓴ ꓕꓲ ꓣꓳ ꓟ ꓠꓽ ꓕꓲ ꓐꓱ ꓫꓬ ꓟꓽ ꓜꓲ ꓒꓶꓽ ꓟ ꓓꓳ ꓠꓲ ꓪꓴꓸ ꓡꓰ ꓬꓰ ꓤ ꓛꓲ ꓠꓲ ꓪꓯꓼ ꓕꓯ ꓪꓯꓼ ꓕꓯ ꓜ ꓖꓴ ꓕꓲ ꓜ ꓖꓴ ꓗꓪ ꓠꓽ ꓬꓲ ꓙꓳ ꓙꓳ ꓥꓪ ꓮꓸ ꓠꓽ ꓡꓴꓸ ꓗꓽ ꓠꓴ ꓚꓬꓴ ꓘꓹ ꓓꓳ ꓚꓬꓴ ꓘꓹ ꓪꓴꓸ ꓖꓪ ꓔ ꓓꓶꓽ ꓬꓲ ꓔꓯ ꓪꓴꓸ ꓡꓰ ꓮꓸ ꓠꓽ ꓡꓴꓸ ꓓꓳ ꓫꓬ ꓟ ꓘꓳ ꓫꓵꓼ ꓕꓯ ꓦꓬꓼ ꓟ 31 ꓠꓬꓲ ꓟ ꓗꓪ ꓠꓽ ꓠꓲ ꓕꓲ ꓠꓬꓲ ꓛꓲ ꓡ ꓕꓽ ꓬꓲ ꓠꓽ ꓛ ꓖꓴ ꓬꓲ ꓮꓽ ꓡ ꓥꓳ ꓔꓯ ꓗꓪ ꓞꓶꓽ ꓦꓶ ꓟ ꓡꓰ ꓕꓲ ꓕꓴ ꓥꓴ ꓢꓲ ꓠꓲ ꓟꓶ ꓥ ꓥ ꓠꓽ ꓠꓲ ꓮꓽ ꓠꓲꓹ ꓕꓲ ꓗꓳ ꓗꓪ ꓠꓽ ꓛꓲ ꓬꓰ ꓟ ꓛꓵꓽ ꓠꓲ ꓙꓲ ꓒꓶꓽ ꓓꓳ ꓠꓲ ꓕꓲ ꓘꓹ ꓡꓱꓸꓼ ꓗꓪ ꓮꓸ ꓠꓽ ꓡꓴꓸ ꓔ ꓓꓴ ꓥ ꓔꓯ ꓡꓴꓸ ꓔꓳ ꓫꓬ꓿ ꓠꓲꓸ ꓟꓲ ꓗꓪ ꓑꓳꓸ ꓠꓽ ꓠꓲ ꓗꓸ ꓥ ꓠꓲꓹ ꓟ ꓡꓶꓸ ꓓꓴ ꓥꓳ ꓟ ꓕꓱ ꓡꓱ ꓗꓪ ꓑꓳꓸ ꓠꓽ ꓥ ꓔꓶ ꓟꓽ ꓓꓳ ꓣꓳ ꓟꓽ ꓐꓱꓳ꓿ ꓦꓯꓸ ꓠꓯ ꓠꓬꓲꓽ ꓠꓬꓲ ꓢ ꓠꓬꓲ ꓗꓹ ꓕꓽ ꓕꓱ ꓡꓱ ꓶꓻ ꓚꓳ ꓠꓬ ꓕꓱ ꓡꓱ ꓕꓱ ꓡꓱ ꓶꓻ ꓚꓳ ꓠꓬ ꓕꓱ ꓡꓱ ꓮ ꓔ ꓠꓽ ꓠꓲ ꓮ ꓠꓯ ꓠꓴ ꓢꓴ ꓖꓴ ꓕꓯ ꓦꓬꓼ ꓢꓲ ꓛ ꓖꓴ ꓬꓲ ꓦ ꓥꓳ ꓓꓯ ꓐꓯ ꓔ ꓘꓳ ꓐꓲ ꓗꓷ ꓡꓳ ꓡꓯ ꓘꓳ ꓐꓲ ꓘꓳ ꓫꓵꓻ ꓕꓯ ꓡꓰ ꓡꓯ ꓥꓪ ꓠꓲꓹ ꓟ ꓡꓶꓸ ꓟ ꓕꓱ ꓡꓱ ꓐꓯ ꓠꓲ ꓠꓴ ꓟ ꓫꓬꓹ ꓧꓪ ꓐꓴ꓿ ꓢꓲ ꓒꓽ ꓬꓰ-ꓢꓴ ꓙꓲ-ꓢꓴ ꓔꓯ ꓬꓲ ꓠꓲꓹ ꓟ ꓗꓹ ꓘꓶꓽ ꓒꓴ ꓢꓲ ꓠꓲ ꓬꓲ ꓠꓯꓸꓼ ꓗꓪ ꓟꓽ ꓘꓳ ꓣꓴ ꓦ ꓥꓳ ꓡꓰ꓿ ꓘꓳ ꓫꓵꓽ ꓟ ꓗꓪ ꓗꓳ ꓓꓵꓽ ꓓꓵꓽ ꓬꓰˍ ꓟꓲ ꓠꓲꓹ ꓟ ꓬꓲ ꓫꓵꓽ ꓟꓽ ꓡꓶꓸ ꓒꓴ꓿ ꓟꓶ ꓠꓶꓹ ꓡꓰ ꓡꓶꓸ ꓒꓴ ꓟ ꓑꓶꓸ ꓓꓴ ꓬꓲ ꓤꓶꓻ ꓘꓴꓽ ꓠꓯꓸꓼ ꓗꓪ ꓪꓴꓽ ꓡ ꓟ ꓟꓽ ꓙꓳ ꓟ ꓑꓶꓸ ꓓꓴ ꓬꓲ ꓟꓶꓽ ꓔ ꓢꓴ ꓠꓲ ꓔꓲꓸ ꓢꓰꓼ ꓗꓷꓳ ꓬꓲ ꓔꓯ꓿ ꓠꓲꓹ ꓠꓴ ꓟ ꓫꓬꓹ ꓧꓪ ꓐꓴ ꓕꓲ ꓗꓹ ꓖꓳ ꓟ ꓑꓶꓸ ꓓꓴ ꓠꓲꓸ ꓟꓲ ꓘꓳꓼ ꓡꓱꓼ ꓘꓳꓼ ꓫꓵꓽ ꓫꓵꓽ ꓓꓪ ꓢꓰꓼ ꓡꓳ ꓣꓳ ꓚ ꓠꓽ ꓠꓲ ꓮ ꓐꓯ ꓡꓳ ꓧꓶꓹ ꓐꓴ ꓠꓽ ꓠꓲ ꓟꓽ ꓥ꓿ 12 ꓠꓬꓲ ꓔ ꓓꓶꓽ 15 ꓠꓬꓲ ꓔ ꓓꓶꓽ ꓘꓳꓼ ꓫꓵꓽ ꓫꓬ ꓟ ꓮ ꓟꓶ ꓔ ꓓꓶꓽ ꓫꓵꓽ ꓟꓽ ꓠꓽ ꓬꓹ ꓢꓲ ꓥ ꓠꓴ ꓘꓹ ꓡꓰ ꓮꓽ ꓘꓶꓸ ꓫꓵꓽ ꓠꓬꓹ ꓢ ꓟ ꓬꓲ ꓪꓽ ꓠꓽ ꓠꓲ ꓘꓳꓼ ꓫꓵꓽ ꓐꓯ ꓓꓳ ꓠꓲ 15 ꓠꓬꓲ 12 ꓠꓬꓲ ꓔ ꓓꓶꓽ ꓘꓳꓼ ꓫꓵꓽ ꓫꓬ ꓟꓽ ꓥ꓿ ꓪꓴꓸ ꓡꓰ ꓣꓳ ꓫꓬ ꓠꓯ ꓪꓴꓸ ꓟ ꓑꓶꓸ ꓓꓴ ꓣꓳ ꓖꓶ ꓠꓲ ꓘꓳꓼ ꓫꓵꓽ ꓬꓲ ꓟꓲꓽ ꓟ ꓬꓲ ꓢꓯꓼ ꓪꓽ ꓤ ꓟ ꓡꓯꓼ ꓫꓵ ꓙꓳˍ ꓢꓲ ꓥ꓿ ꓖꓳ ꓟ ꓑꓶꓸ ꓓꓴ ꓠꓲ ꓘꓳꓼ ꓡꓱ ꓟ ꓗꓪ ꓠꓴ ꓢꓲ ꓒꓽ ꓐꓱ ꓶ ꓗꓹ ꓘꓶꓽ ꓒꓴ ꓟꓽ ꓪ ꓟꓲ ꓠꓲꓸ ꓟꓲ ꓘꓳꓼ ꓫꓵꓽ ꓟ ꓕꓲ ꓕꓲ ꓠꓬꓲ ꓟ ꓗꓪ ꓚꓳ ꓠꓲꓸ ꓟꓲ 10 ꓠꓬꓲ ꓟ ꓘꓳꓼ ꓫꓵꓽ ꓕꓲ ꓕꓲ ꓠꓬꓲ ꓗꓪ ꓚꓳ ꓣꓳ ꓪꓴꓸ ꓔꓴ ꓢꓲ ꓠꓲꓹ ꓟ ꓗꓹ ꓘꓶꓽ ꓒꓴ ꓢꓲ ꓠꓲ ꓙꓲ-ꓢꓴ ꓔꓯ ꓠꓴ ꓠꓲꓹ ꓟ ꓠꓯꓸꓼ ꓗꓪ ꓘꓳ ꓣꓴ ꓪ ꓡꓰ ꓝꓲ ꓐꓯˍ ꓟ ꓕꓲ ꓕꓲ ꓘꓶꓽ ꓐꓯ ꓠꓲꓹ ꓫꓵ ꓓꓴ ꓟ ꓥ ꓪ꓿ ꓠꓬꓲ ꓘꓶꓽ ꓠꓽ ꓠꓲ ꓟꓴꓽ ꓗꓪ ꓗꓹ ꓘꓶꓽ ꓐꓯ ꓠꓲꓹ ꓫꓵ ꓥ ꓠꓲ ꓠꓴ ꓟ ꓫꓬꓹ ꓧꓪ ꓐꓴ꓿ ꓟꓴꓽ ꓗꓪ ꓗꓹ ꓘꓶꓽ ꓟꓸ ꓟꓲ ꓕꓱ ꓟ ꓔꓯ ꓓꓵꓽ ꓙꓽ ꓠꓬꓲ ꓥꓳ ꓐꓯ ꓕꓽ ꓠꓽ ꓠꓲ ꓟꓴꓽ ꓗꓪ ꓗꓹ ꓘꓶꓽ ꓠꓽ ꓠꓲ ꓠꓲꓸ ꓟꓲ ꓒꓴ ꓔ ꓡꓳ ꓠꓲ ꓠꓴ ꓟ ꓫꓬꓹ ꓧꓪ ꓐꓴ꓿ ꓮꓽ ꓢꓳ ꓑ ꓐꓯ ꓠꓽ ꓚꓵꓸ ꓔ ꓬꓲ ꓦꓲ ꓢꓲ ꓒꓽ ꓡꓰ ꓡ ꓢꓲ ꓠꓲ ꓟꓽ ꓚꓵꓸ ꓡ ꓢꓲ ꓒꓴ ꓔ ꓢꓲ ꓥ ꓕꓱ ꓡꓱ ꓐꓯ ꓥꓳ ꓡꓰ꓿ ꓟꓳꓸ ꓖꓶ ꓓꓴ 21 ꓕꓱ 12 ꓝꓲꓸ ꓠꓯꓸꓼ ꓗꓪ ꓡꓰ ꓐꓯ ꓡꓳ ꓒꓱ ꓠꓬ ꓮꓽ ꓘꓶꓸ ꓟꓴˍ ꓟ ꓚꓬꓹ ꓙꓳ ꓢꓲ ꓠꓬꓲ ꓗꓹ ꓘꓶꓽ 12 ꓒꓰꓼ ꓙꓳ ꓢꓲ ꓠꓬꓲ ꓙꓳ ꓗꓹ ꓘꓶꓽ 12 ꓒꓰꓼ ꓗꓪ ꓟꓴꓽ ꓗꓪ ꓝꓲ ꓓꓴ 12 ꓣꓳ ꓡꓰ ꓡꓳꓸ ꓔꓬ ꓡꓳ ꓕꓱ ꓡꓱ ꓐꓯ꓿ ꓝꓸ ꓢꓲ ꓠꓲ ꓬꓲ-ꓢꓷ-ꓡꓰ 12 ꓪꓳꓼ ꓟ ꓟꓬꓱ ꓠꓬ ꓗꓹ ꓘꓶꓽ 12 ꓒꓲꓼ ꓗꓪ ꓐꓳ ꓗꓷ ꓔ ꓥ ꓕꓱ ꓡꓱ ꓐꓯ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓟꓴꓽ ꓗꓪ ꓗꓹ ꓘꓶꓽ ꓒꓲꓼ ꓖꓳ ꓟ ꓡꓰ ꓮ ꓕꓽ ꓓꓵꓽ ꓙꓽ ꓠꓬꓲ ꓖꓶ ꓠꓲ ꓟꓶ ꓥ꓿ ꓦ ꓐꓵꓽ ꓟꓳꓻ ꓠꓬꓲ ꓠꓹ ꓠꓲ ꓠꓴ ꓟ ꓫꓬꓹ ꓧꓪ ꓐꓴ ꓠꓴ ꓮꓽ ꓙꓳ ꓖꓶ ꓟꓳꓻ ꓠꓬ ꓟꓲ ꓟ ꓡꓰ 1500 ꓕꓶꓻ ꓙꓳ ꓕꓲ ꓡꓬ ꓙꓳ ꓐꓯ ꓠꓴ ꓟ ꓔꓯ ꓪꓴꓸ ꓡꓰ ꓓꓵꓽ ꓙꓽ ꓠꓬꓲ ꓕꓽ ꓡꓰ ꓥ ꓘꓶꓸ ꓔꓲ ꓠꓲꓹ ꓘꓪ ꓫꓵ ꓮꓸ ꓫꓵ ꓪꓴꓸ ꓠꓬ ꓐꓯ ꓠꓬ ꓟꓴꓽ ꓗꓪ ꓗꓹ ꓘꓶꓽ ꓕꓱ ꓟ ꓔꓯ ꓠꓲꓹ ꓟꓲ ꓟꓽ ꓐꓯ ꓪ ꓕꓽ ꓔꓯ ꓠꓲꓹ ꓘꓪ ꓫꓵ ꓟꓽ ꓓ ꓔꓲ ꓔꓲ ꓗꓹ ꓣꓳ ꓮꓸ ꓫꓵ ꓪꓴꓸ ꓠꓬ ꓐꓯ 12 ꓒꓲꓼ ꓔꓲ ꓙꓳ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲꓹ ꓘꓪ ꓫꓵ ꓓꓴ ꓡꓰ ꓔꓲ ꓥꓳ꓿ ꓟꓳꓻ ꓖꓶ ꓓꓴ 21 ꓕꓱ 21 ꓝꓲꓸ ꓗꓪ ꓥ ꓟꓲ ꓗꓹ ꓘꓶꓽ 12 ꓒꓲꓼ ꓠꓬ ꓡꓳ ꓒꓴ ꓡꓳꓸ ꓢꓲꓽ ꓡꓰ ꓫꓬꓹ ꓔ ꓡꓳ ꓕꓱ ꓡꓱ ꓐꓯ꓿ ꓠꓲꓹ ꓠꓴ ꓟ ꓫꓬꓹ ꓧꓪ ꓐꓴ ꓡꓳ ꓒꓴ ꓡꓳꓸ ꓢꓲꓽ ꓐꓯ ꓠꓴ ꓟ ꓔꓯ ꓥ ꓢꓷꓸ ꓡꓰ ꓟꓽ ꓢꓷꓸ ꓔ꓿ ꓒꓵꓽ ꓡꓳ ꓐꓯ ꓠꓴ ꓔꓯ ꓥ ꓟꓽ ꓟꓳꓻ ꓠꓬ ꓮꓸ ꓫꓵ ꓑꓶꓸ ꓓꓴ ꓥ ꓫꓵꓻ ꓟ ꓡꓰ ꓮꓽ ꓡꓯꓹ ꓟꓽ ꓟꓳꓻ꓿ ꓟꓽ ꓥ ꓒꓴ ꓤ ꓟ ꓡꓰ ꓠꓲ ꓒꓴ ꓞꓰ ꓒꓴ ꓑꓯꓸ ꓡꓰ ꓠꓲ ꓮꓽ ꓠꓱ ꓗꓪ ꓣꓳ ꓦꓬꓼ ꓠꓬꓲ ꓗꓪ ꓣꓱꓽ ꓓꓴ ꓟ ꓠꓽ ꓟꓲ ꓟꓬ ꓣꓳ ꓕꓯ ꓟꓵꓽ ꓗꓪ ꓢꓲ ꓙꓱꓽ ꓗ ꓔ ꓧꓪ ꓠꓬ ꓣꓳ ꓟꓵꓽ ꓗꓪ ꓠꓽ ꓟꓽ ꓙꓳ ꓬꓲ ꓖꓳ ꓡꓯ ꓖꓯ꓿ ꓟꓽ ꓥ ꓡꓳ ꓒꓴ ꓡꓳꓸ ꓢꓲꓽ ꓡꓰ ꓫꓬꓹ ꓔ ꓫꓵꓽ ꓥ ꓐꓯ ꓗꓹ ꓘꓶꓽ 12 ꓒꓲꓼ ꓠꓽ ꓠꓲ ꓡꓳ ꓒꓴ ꓡꓳꓸ ꓢꓲꓽ ꓕꓲ ꓢꓶꓽ ꓕꓲ ꓢꓶꓽ ꓔꓶ ꓦꓴ ꓫꓵꓽ ꓥ ꓕꓱ ꓡꓱ ꓐꓱ ꓫꓬꓹ ꓐꓷ꓿ ꓖꓳ ꓟ ꓑꓶꓸ ꓓꓴ ꓠꓲ ꓡꓳ ꓒꓱ ꓗꓪ ꓟ ꓙ ꓖꓴ ꓠꓬ ꓠꓬ ꓡꓳꓸ ꓙ ꓙꓽ ꓟ ꓠꓬ ꓐ ꓡꓰ ꓫꓬꓹ ꓔ ꓫꓵꓻ ꓡꓰ ꓫꓬꓹ ꓔ ꓥ ꓕꓱ ꓡꓱ ꓐꓯ꓿ ꓳ ꓟ ꓔꓯ ꓓꓵꓽ ꓙ ꓛꓲ ꓡ ꓔ ꓟ ꓥ ꓫꓵꓻ ꓡꓰ ꓫꓬꓹ ꓔ ꓥ ꓐꓯ ꓓꓴ ꓟ ꓔꓯ ꓓꓵꓽ ꓙ ꓛꓲ ꓡ ꓔ ꓮꓽ ꓠꓲꓹ ꓫꓵ ꓠꓲ ꓮꓽ ꓠꓲꓹ ꓫꓵ ꓠꓲ ꓟꓽ ꓥ ꓥ ꓡꓯꓸ ꓓꓴ ꓕꓲ ꓞꓲꓼ ꓟ ꓗꓪ ꓫꓱ ꓠꓬ ꓑꓬ ꓪꓴꓸ ꓡꓰ ꓪꓴ-ꓢ ꓟꓲꓽ ꓬꓰ ꓠꓬ ꓕ ꓪꓴꓸ ꓕ ꓟ ꓦꓬꓼ ꓠꓬꓲ ꓗꓪ ꓐꓳ ꓠꓲꓹ ꓠꓴ ꓟ ꓫꓬꓹ ꓧꓪ ꓐꓴ ꓡꓰ ꓮ ꓔ ꓐ ꓔ ꓞꓲꓼ ꓟ ꓖꓶ ꓠꓬꓲ ꓣꓳ ꓕ ꓠꓽ ꓠꓲ ꓥꓳ ꓡꓰ ꓪꓴ-ꓢ ꓔꓯ ꓮꓽ ꓠꓲꓹ ꓗꓸ ꓢꓳ ꓠꓬꓹ ꓪ ꓡꓰ ꓔꓲ ꓮꓽ ꓘꓶꓸ ꓣꓳ ꓠꓽ ꓪꓴ-ꓢ ꓟꓲꓽ ꓙꓬ ꓗꓪ ꓮꓽ ꓘꓶꓸ ꓠꓲꓹ ꓒꓵꓽ ꓠꓲꓹ ꓡꓰ ꓗꓴ ꓔ ꓘꓴꓷ ꓔ ꓘꓴꓷ ꓓꓳ ꓡꓳ ꓐꓯ ꓕꓽ ꓥ ꓮꓽ ꓙꓵ ꓗꓪ ꓗꓴ ꓣꓳ ꓬꓲ ꓒꓯꓸ ꓕꓲ ꓟ ꓡꓰ ꓓꓳ ꓡ ꓛꓲ ꓟꓴꓽ ꓖꓪ ꓕꓲ ꓒꓯꓸ ꓫꓬꓹ ꓓꓳ ꓡꓳ ꓐꓯ ꓕꓽ ꓟꓴꓽ ꓖꓪ ꓕꓲ ꓖꓳ ꓕꓲ ꓒꓯꓸ ꓟ ꓔꓯ ꓥꓪ ꓮꓽ ꓙꓵ ꓖꓪ ꓗꓴ ꓡ꓿ ꓪꓴꓸ ꓡꓰ ꓖꓪ ꓠꓹ ꓟ ꓐꓱ ꓶ ꓮꓽ ꓘꓶꓸ ꓠꓲꓹ ꓟ ꓡꓱꓽ꓾ ꓪꓴ-ꓢ ꓔꓯ ꓮꓽ ꓘꓶꓸ ꓠꓲꓹ ꓟ ꓡꓱꓽ꓿ ꓪꓴꓸ ꓕꓽ ꓠꓽ ꓠꓲ ꓥ ꓠꓲ ꓪꓽ ꓘꓴ ꓗꓷ ꓐꓯ ꓕꓽ ꓟꓽ ꓒꓬꓱꓼ ꓡꓳ ꓫꓵꓽ ꓕꓲ ꓫꓵꓹ ꓟꓽ ꓙꓳ꓿ ꓢ ꓠꓯꓸ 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 ꓗꓪ ꓒꓬꓱꓼ ꓡ ꓠꓹ ꓔ ꓠꓴ ꓠꓲꓹ ꓟꓲ ꓗꓹ ꓙꓵꓽ ꓢꓷ ꓮ ꓕꓲ ꓪꓴꓸ ꓠꓬꓲ ꓔ ꓓꓶꓽ ꓪꓴ-ꓢ ꓐꓰ ꓮꓽ ꓘꓶꓸ ꓮ ꓡꓲ ꓐꓯ ꓠꓲꓹ ꓘꓪ ꓫꓵꓻ ꓠ ꓠꓬꓹ ꓗꓷ ꓟ ꓤꓶꓻ ꓦꓬꓼ ꓠꓬꓲ ꓔꓯ ꓓꓵꓽ ꓙꓽ ꓗꓷ ꓡ ꓠꓲ ꓳ ꓫꓵꓻ ꓡꓰ ꓫꓬꓹ ꓔ ꓙꓳ ꓐꓳ꓾ ꓡꓳ ꓐ ꓡꓰ ꓫꓬꓹ ꓔ ꓙꓳ ꓐꓳ꓿ ꓪꓴꓸ ꓕꓽ ꓠꓽ ꓠꓲ ꓥ ꓡꓳꓸ ꓙ ꓙꓬ ꓠꓴ ꓠꓬꓲ ꓐ ꓡꓰ ꓔ ꓙꓳ ꓫꓵꓻ ꓡꓰ ꓘꓳꓽ ꓔ ꓙꓳ ꓐꓯ ꓠꓴ ꓚꓽ ꓚꓽ ꓔꓲ ꓟ ꓥ ꓠꓴ ꓪꓽ ꓙꓳ ꓡꓰ ꓚꓽ ꓚꓽ ꓔꓲ ꓘꓳꓽ ꓦꓴ ꓚꓽ ꓚꓽ ꓕꓱ ꓡꓰ ꓟ ꓠꓽ ꓠꓲ ꓥ ꓫꓵꓻ ꓫꓵꓻ ꓡꓰ ꓘꓳꓽ ꓔ ꓟ ꓠꓽ ꓬꓹ ꓩꓴ ꓫꓵꓻ ꓡꓰ ꓕꓱ ꓡꓰ ꓕꓱ ꓡꓰ ꓡꓯꓼ ꓒꓯꓹ ꓝꓸ ꓔ ꓣꓳ ꓔꓯ ꓟꓶ ꓞꓹ ꓢꓲꓽ ꓢꓲꓽ ꓟ ꓕꓱ ꓡꓰ ꓘꓳꓽ ꓡ ꓪ ꓡꓰ ꓫꓵꓻ ꓙ ꓖꓴ ꓐꓯ ꓠꓴ ꓕꓱ ꓡꓰ ꓘꓳꓽ ꓦꓴ ꓫꓬ ꓟ ꓗꓹ ꓕꓯ ꓘꓳꓽ ꓦ ꓢꓲ ꓠꓲ ꓪꓴ-ꓢ ꓬꓲ ꓙꓵꓽ ꓠꓲꓹ ꓕꓲ ꓗꓪ ꓠꓬꓹ ꓦ ꓓꓴ ꓟ ꓗꓸ ꓠꓯꓸ ꓬꓲ ꓒ ꓕꓲ ꓟ ꓗꓪ ꓟꓴꓽ ꓗꓪ ꓝꓲ ꓓꓴ ꓕꓱ ꓡꓱ ꓬꓲ ꓝꓮꓲ ꓠꓬꓹ ꓠꓴ ꓔꓯ ꓡꓯꓼ ꓡꓯꓸ ꓟꓳꓸ ꓠ ꓔ ꓓꓶꓽ ꓦ ꓐꓬꓱꓽ ꓟꓳꓸ ꓠ ꓔ ꓓꓶꓽ ꓮ ꓗꓷ ꓔꓲ ꓠꓲꓹ ꓟ ꓗꓹ ꓘꓶꓽ ꓒꓴ ꓢꓲ ꓠꓲ ꓪꓴ-ꓢ ꓐꓰ ꓙ ꓡꓯꓽ ꓘꓳ ꓟ ꓤꓶꓻ ꓦꓬꓼ ꓠꓬꓲ ꓪꓴꓸ ꓟ ꓟꓯꓹ ꓗꓳꓸ ꓡ ꓠꓬꓲ ꓪꓴꓸ ꓔ ꓠꓽ ꓠꓲ ꓟꓶ ꓟꓳꓻ ꓟꓳꓻ ꓪ ꓡꓰ ꓪꓽ ꓘꓴ ꓔ ꓡꓰ ꓠꓲ ꓦ ꓐꓬꓱꓽ ꓗꓪ ꓕꓱ ꓡꓱ ꓟꓳꓻ ꓔ ꓓꓶ ꓖꓶ ꓠꓲ ꓪꓴꓸ ꓡꓰ ꓘꓹ ꓤ ꓠꓬꓲ ꓐꓯ ꓠꓯ ꓖꓯ ꓪꓴꓸ ꓡꓰ ꓡ ꓐꓯ ꓖꓶ ꓗꓸ ꓠꓯꓸ ꓕꓽ ꓠꓽ ꓠꓲ ꓟꓶ ꓕ ꓑꓳ ꓕ ꓑꓳ ꓕ ꓑꓳ ꓕꓱ ꓡꓱ ꓡ ꓗꓷ ꓕꓽ TV ꓟꓽ ꓙꓳ ꓡ ꓚꓰ ꓐꓷ꓿ ꓮ ꓠꓱ ꓟ ꓦꓬꓼ ꓠꓬꓲ ꓗꓪ TV ꓟꓽ ꓙꓳ꓾ ꓣꓳ ꓠꓲꓹ ꓟ ꓥꓳ ꓖꓴ ꓟꓽ ꓙꓳ꓿ ꓪꓴꓸ ꓔ ꓠꓽ ꓠꓲ ꓟꓶ TV ꓔꓯ ꓛꓳꓽ ꓠꓹ ꓟ ꓐꓱ ꓶ ꓠꓽ ꓠꓲ ꓪꓴ-ꓢ ꓐꓯ ꓘꓶ ꓔꓯ ꓛꓳꓽ꓿ ꓪꓴꓸ ꓔ ꓠꓽ ꓠꓲ ꓟꓶꓽ ꓘꓶꓽ ꓗꓷ ꓔꓯ ꓡꓰ ꓫꓴꓹ ꓠꓹ ꓟ ꓐꓱ ꓶ ꓔꓯ ꓠꓽ ꓠꓲ ꓪꓴ-ꓢ ꓐꓯ ꓘꓶ꓾ ꓪꓴ-ꓢ ꓐꓯ ꓘꓶ ꓵ ꓢꓲ ꓠꓲ ꓪꓽ ꓘꓴ ꓔ ꓠꓽ ꓠꓲ ꓪꓴ-ꓢ ꓐꓯ ꓮꓽ ꓘꓶꓸ ꓣꓳ ꓒ ꓕꓲ ꓠꓬꓹ ꓪ ꓡꓰ ꓗꓹ ꓕꓽ ꓟꓶ ꓣꓳ ꓔꓯ ꓟꓳꓻ ꓙꓲꓽ ꓙꓳ ꓠꓴ ꓢꓷꓸ ꓙꓲꓽ ꓙꓳ ꓠꓴ ꓬꓲ ꓠꓲ ꓡꓯꓼ ꓫꓵ ꓡꓯꓼ ꓫꓵ ꓣꓳ ꓔꓯ ꓟꓸ ꓪꓳ ꓡꓳ ꓫꓬ꓿ ꓠꓲꓸ ꓟꓲ ꓟ ꓦꓬꓼ ꓠꓬꓲ ꓗꓪ ꓛꓲ ꓕꓽ ꓟꓽ ꓙꓳ ꓣꓳ ꓮꓸ ꓫꓵ ꓑꓶꓸ ꓓꓴ ꓥ꓿ TV ꓟ ꓔꓯ ꓕꓲ ꓑꓹ ꓛꓳꓽ ꓗꓷ ꓢꓲ ꓟꓶ ꓥ꓿ ꓪꓴꓸ ꓕꓽ ꓟ ꓦꓬꓼ ꓠꓬꓲ ꓥ ꓠꓴ ꓟꓽ ꓢꓷꓸ ꓓꓳ ꓫꓬꓼ ꓠꓲ ꓬꓲ ꓪꓴꓸ ꓡ ꓔ TV ꓔꓯ ꓪꓵꓼ ꓢꓲ ꓛꓳꓽ ꓗꓹ ꓓ ꓠꓽ ꓥ ꓙ ꓟꓶ ꓥ ꓙ ꓠꓴ ꓜꓴ ꓟ ꓠꓽ ꓮꓽ ꓙꓵ ꓠꓬ ꓢꓶꓽ ꓶꓻ ꓖꓴ TV ꓒ ꓕꓲ ꓪꓵꓼ ꓠꓬ ꓜꓲ ꓢꓲ ꓠꓲ ꓳ ꓟ ꓡꓰ ꓮꓽ ꓐꓶꓹ ꓪꓴꓽ ꓔꓳꓸ ꓫꓱꓹ ꓟꓽ ꓥ ꓕꓲ ꓪꓴꓽ ꓔꓳꓸ ꓫꓱꓹ ꓟ ꓗꓪ ꓪꓵꓼ ꓪꓵꓼ ꓢꓲ ꓠꓲ ꓖꓯ꓿ ꓮ ꓟꓶ ꓟ ꓦꓬꓼ ꓠꓬꓲ ꓗꓪ ꓛꓲ ꓡ ꓔ ꓠꓲ ꓩꓴ ꓟ ꓗꓪ ꓙꓳ ꓙꓳ ꓩꓴ ꓗꓹ ꓔ ꓠꓲ ꓥ ꓟꓬ ꓢꓶꓽ ꓡꓰ ꓟꓽ ꓟꓳꓻ ꓡꓳ꓿ ꓪꓴ-ꓢ ꓐꓰ ꓙ ꓡꓯꓽ ꓘꓳ ꓠꓹ ꓟ ꓐꓱ ꓶ ꓐꓰ ꓬꓲ ꓔꓯ ꓪꓽ ꓘꓴ ꓠꓹ ꓟ ꓐꓱ ꓶ ꓠꓲ ꓥ ꓟꓲ ꓠꓲ ꓮꓽ ꓛꓬ ꓟ ꓥꓪꓽ ꓧꓶꓸ ꓡꓰ ꓥ ꓖꓴ ꓟꓽ ꓓ ꓐ ꓡ ꓗꓹ ꓬꓳ꓿ ꓳ ꓟꓽ ꓑꓶꓸ ꓓꓴ ꓠꓲ ꓥ ꓠꓲꓹ ꓟ ꓗꓹ ꓘꓶꓽ ꓒꓴ ꓦꓳ ꓐꓯ ꓓꓴ ꓟ ꓠꓲ ꓮ ꓡꓲ ꓢꓲ ꓒꓴ ꓦ ꓓ ꓢꓲ ꓟꓽ ꓥ ꓟꓽ ꓒꓴ ꓢꓲ ꓡꓰ ꓖꓯ꓿ ꓮꓸ ꓫꓵ ꓪꓴꓸ ꓠꓬ ꓥ ꓐꓯ ꓠꓴ ꓕꓲ ꓪꓽ ꓩꓴ ꓟ ꓗꓪ ꓗꓹ ꓘꓶꓽ ꓡꓰ ꓒꓴ ꓦ ꓢ ꓡꓰ ꓖꓯ꓿ ꓳ ꓕꓽ ꓖꓯ ꓫꓵꓻ ꓡꓰ ꓘꓳꓽ ꓦ ꓠꓴ ꓗꓪ ꓟꓳꓻ ꓐ ꓡ ꓢꓲ ꓒꓴ ꓡꓰ ꓘꓳꓽ ꓦ ꓡꓴ ꓒꓳ ꓡꓳꓸ ꓢꓲ ꓡꓰ ꓫꓬꓹ ꓡ ꓡꓳ ꓐꓯ ꓓꓴ ꓟ ꓔꓯ ꓠꓴ ꓟꓳꓻ ꓟꓽ ꓐ ꓡ ꓟ ꓠꓲ ꓠꓴ ꓟꓽ ꓫꓬꓹ ꓧꓪ ꓐꓴ꓿ ꓖꓳ ꓟ ꓑꓶꓸ ꓓꓴ ꓮꓽ ꓟꓬꓹ ꓧꓪ ꓗꓪ ꓣꓳ ꓐꓴ ꓗꓹ ꓘꓶꓽ ꓞꓲ ꓠꓬꓲꓽ ꓒꓰꓼ ꓟ ꓠꓽ ꓠꓲ ꓡꓳ ꓒꓴ ꓡꓳꓸ ꓢꓲ ꓞꓲ ꓠꓬꓲꓽ ꓢꓶꓽ ꓡꓰ ꓫꓬꓹ ꓔ ꓡꓳ ꓕꓱ ꓡꓱ ꓐꓯˍ ꓟ ꓡꓰ ꓐꓰ ꓕꓲ ꓡꓰˍ ꓟꓶ ꓥ꓿ ꓡꓳ ꓒꓱ ꓗꓪ ꓟ ꓙ ꓖꓴ ꓠꓽ ꓠꓲ ꓡꓳꓸ ꓙ ꓙꓰˍ ꓟ ꓠꓬ ꓐ ꓡꓰ ꓫꓬꓹ ꓦ ꓥ ꓐꓯˍ ꓟ ꓑꓶꓸ ꓓꓴ ꓠꓲ ꓳ ꓟ ꓔꓯ ꓦ ꓐꓱ ꓟꓳꓻ ꓠꓬ ꓤ ꓠꓲ ꓠꓴ ꓟ ꓫꓬꓹ ꓧꓪ ꓐꓴ ꓥ꓿ ꓟꓲ ꓫꓵ ꓟꓬ ꓡꓰ ꓐꓯ ꓘꓶ ꓕꓱ ꓟ ꓔꓯ ꓓꓵꓽ ꓙꓽ ꓠꓬꓲ ꓓꓵꓽ ꓙꓽ ꓠꓬꓲ ꓢꓲ ꓦ ꓐꓱ ꓟꓳꓻ ꓠꓬꓲ ꓠꓬ ꓖꓳ ꓟ ꓡꓰ ꓐꓰ ꓠꓴ ꓪꓽ ꓔꓯ ꓖꓶ ꓡꓯꓼ ꓫꓵ ꓪꓴꓸ ꓡꓰ ꓦ ꓐꓱ ꓤ ꓟꓳꓻ ꓗꓹ ꓠꓬꓲ ꓐꓯ ꓢꓲ ꓠꓲ ꓐꓯ ꓖꓴ ꓠꓲꓹ ꓫꓵˍ꓿ ꓣꓳ ꓟꓲ ꓠꓯ ꓗꓪ ꓠꓽ ꓠꓲ ꓮ ꓠꓬꓹ ꓙꓱꓽ ꓡꓱꓽ ꓡꓱ ꓔ ꓐꓯ ꓖꓶ ꓠꓲ ꓛꓵꓽ ꓡꓰ ꓐꓬ ꓡꓰ ꓓꓴ ꓡꓰ ꓔꓲ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓟꓴꓽ ꓗꓪ ꓗꓹ ꓘꓶꓽ ꓕꓱ ꓟ ꓔꓯ ꓮ ꓕꓽ ꓓꓵꓽ ꓙꓽ ꓠꓬꓲ ꓡꓰ ꓠꓲꓹ ꓘꓪ ꓫꓵ ꓓꓴ ꓐꓯ ꓘꓶ ꓡꓰ ꓔꓲ ꓥ꓿ ꓟꓳꓸ ꓖꓶ ꓓꓴ 25 ꓕꓱ 25 ꓝꓲꓸ ꓗꓪ ꓠꓽ ꓠꓲ ꓡꓳ ꓒꓱ ꓗꓹ ꓘꓶꓽ ꓠꓬ ꓮ ꓡꓲ ꓕꓲ ꓠꓬꓲ ꓗꓪˍ ꓟꓲ ꓟꓽ ꓚꓵꓸ ꓗꓷ ꓟ ꓮ ꓡꓲꓳ ꓐꓯ ꓠꓬ ꓖꓳ ꓗꓪ ꓠꓽ ꓠꓲ ꓢ ꓘꓪ ꓟꓽ ꓙꓳˍ ꓟ ꓑꓶꓸ ꓓꓴ ꓕꓲ ꓐꓯ ꓢ ꓘꓪ ꓟꓽ ꓙꓳˍ ꓬꓳ꓿ ꓢ ꓘꓪ ꓟꓽ ꓙꓳˍ ꓟ ꓑꓶꓸ ꓓꓴ ꓗꓹ ꓘꓶꓽ ꓝꓲꓸ ꓟꓽ ꓛꓵˍ ꓡꓯꓼ ꓡꓯꓹ ꓔ ꓥꓳ ꓢꓯꓸ ꓖꓯ ꓡꓯꓼ ꓡꓯꓹ ꓔ ꓟ ꓑꓶꓸ ꓓꓴ ꓠꓲ ꓗꓹ ꓘꓶꓽ ꓖꓳ ꓟ ꓠꓽ ꓠꓴ ꓒꓴ ꓠꓲ ꓝꓲꓸ ꓠꓬ ꓬꓰ ꓠꓬꓹ ꓟꓽ ꓛꓳ ꓕꓲ ꓖꓯ ꓡꓳ ꓒꓱ ꓮ ꓡꓲ ꓗꓪ ꓖꓰ ꓡꓲ ꓫꓬꓼ ꓫꓬꓼ ꓡꓯꓼ ꓡꓯꓹ ꓟꓳˍ ꓟ ꓑꓶꓸ ꓓꓴ ꓠꓲ ꓟꓽ ꓥ꓿ ꓠꓲꓹ ꓘꓪ ꓫꓵˍ ꓐꓴ ꓠꓲ ꓠꓴ ꓟ ꓫꓬꓹ ꓧꓪ ꓐꓴ ꓮ ꓕꓽ ꓡꓰ ꓟꓽ ꓚꓵꓸ ꓗꓷ ꓙꓳ ꓗꓹ ꓘꓶꓽ ꓖꓳ ꓕꓲ ꓟ ꓠꓬ ꓠꓲ ꓮ ꓮꓸ ꓫꓵ ꓐꓯ ꓥ ꓠꓽ ꓖꓳ ꓗꓪ ꓣꓳ ꓖꓶ ꓢꓴ ꓠꓽ ꓠꓲ ꓮ ꓣꓳ ꓤ ꓥ ꓐꓯ ꓓꓴ ꓟ ꓑꓶꓸ ꓓꓴ ꓟꓽ ꓥ꓿ ꓐꓹ ꓖꓶ ꓢꓴ ꓠꓽ ꓠꓲ ꓮ ꓣꓳ ꓤ ꓐꓯ ꓟ ꓑꓶꓸ ꓓꓴ ꓠꓲꓹ ꓘꓪ ꓫꓵˍ ꓐꓳ꓿ ꓟꓴ ꓖꓶ ꓓꓴ ꓕꓲ ꓕꓳ ꓶ ꓕꓱ ꓟ ꓠꓽ ꓠꓲ ꓦ ꓐꓱ ꓕꓳ ꓶ ꓥ ꓟ ꓑꓶꓸ ꓓꓴ ꓠꓲ ꓟꓽ ꓥ꓿ ꓮ ꓘꓶꓸ ꓕꓲ ꓡꓰ ꓪꓽ ꓵ ꓠꓽ ꓠꓲ ꓪꓽ ꓠꓲꓹ ꓘꓪ ꓫꓵ ꓓꓴ ꓪꓽ ꓵ ꓕꓽ ꓠꓽ ꓠꓲ ꓪꓽ ꓠꓲꓹ ꓟ ꓢ ꓓꓴ ꓗꓹ ꓛꓲ ꓓꓴ ꓡꓯꓼ ꓡꓯ ꓙꓲ-ꓢꓴ ꓐꓰ ꓣꓳ ꓟꓳꓻ ꓡꓰ ꓚꓱꓺ ꓡꓰ ꓪ ꓔ ꓓꓶꓽ ꓖꓶ ꓠꓲ ꓕꓱ ꓡꓰ ꓵ ꓢꓲ ꓠꓲ ꓦ ꓖꓶ ꓫꓵ ꓣꓳ ꓖꓶ ꓠꓲ ꓦ ꓐꓱ ꓟꓳꓻ ꓮꓽ ꓙꓳ ꓫꓬ ꓟ ꓠꓲ ꓠꓴ ꓟ ꓫꓬ ꓧꓪ ꓐ ꓡꓰ ꓥ ꓠꓲ ꓟꓳꓸ ꓖꓶ ꓓꓴ ꓕꓳ ꓟ ꓔꓯ ꓡꓲ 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 ꓮ ꓓꓰ ꓐꓯ ꓟ ꓟꓽ ꓢꓷꓸ ꓔ ꓐꓯ ꓖꓶ ꓟ ꓥ꓿ ꓬꓲ ꓬꓲ ꓢꓲ ꓟ ꓥ ꓒꓳꓹ ꓟꓽ ꓐ ꓡ ꓐꓯ ꓖꓶ ꓡꓲ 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 ꓵ ꓠꓬꓲ ꓫꓬ ꓮꓸ ꓫꓵ ꓑꓶꓸ ꓓꓴ ꓥ ꓐꓯ꓿ ꓪꓴ-ꓢ ꓐꓰ ꓕꓱ ꓡꓱ ꓚꓱꓺ ꓡꓰ ꓠꓹ ꓟ ꓐꓱ ꓦ ꓐꓱ ꓪ ꓡꓰ ꓔ ꓟ ꓑꓶꓸ ꓓꓴ ꓮ ꓠ ꓕꓱ ꓡꓱ ꓫꓬ ꓟ ꓥ ꓕꓱ ꓡꓱ ꓫꓬ ꓥ ꓐꓯ ꓕꓽ ꓮ ꓓꓲ ꓔꓲ ꓠꓲꓹ ꓘꓪ ꓫꓱ ꓫꓬ ꓟ ꓠꓲ ꓠꓴ ꓟ ꓫꓬ ꓧꓪ ꓐ ꓡꓰ ꓪ ꓑꓶꓸ ꓓꓴ ꓡꓯꓼ ꓫꓵ ꓵ ꓪ ꓡꓰ ꓝꓲ 22 ꓕꓱ 14 ꓝꓲ ꓗꓪ ꓠꓽ ꓠꓲ ꓮ ꓡꓲ ꓐꓯ ꓐꓯ ꓕꓽ ꓬꓲ ꓪꓽ ꓚꓲ ꓛꓬ ꓐꓴ ꓞꓶꓽ ꓞꓲꓼ ꓫꓬ ꓡꓰ ꓝꓲ ꓢꓲ ꓠꓬꓲ ꓡꓳ ꓒꓱ ꓗꓹ ꓘꓶꓽ ꓗꓪ ꓓꓵꓽ ꓡꓰ ꓟꓶ ꓢꓴ ꓐꓴ ꓠꓬ ꓢꓯꓼ ꓟꓬ ꓢꓲꓹ ꓜꓲ ꓗꓪ ꓟ ꓢꓷꓹ ꓢꓷ ꓤ ꓠꓹ ꓟ ꓙꓵꓽ ꓪ ꓟꓶ ꓢꓴ ꓐꓴ ꓠꓽ ꓶꓼ ꓙꓳ ꓫꓱ ꓙꓳˍ ꓡꓳ ꓕꓱ ꓡꓱ ꓐꓯˍ꓿ ꓮ ꓠꓯ ꓠꓲꓹ ꓘꓪ ꓫꓵˍ ꓐꓴ ꓠꓲꓹ ꓠꓴ ꓟ ꓫꓬꓹ ꓧꓪ ꓐꓴ ꓡꓰ ꓥ ꓔꓯ ꓢꓯꓼ ꓟꓬ ꓢꓲꓹ ꓢꓶꓽ ꓖꓳ ꓟ ꓜꓽ ꓪ ꓙꓳ ꓐꓯ ꓕꓽ ꓠꓽ ꓠꓲ ꓢꓯꓼ ꓟꓬ ꓢꓲꓹ ꓢꓶꓽ ꓖꓳ ꓟ ꓠꓽ ꓟꓲ ꓟꓲ ꓥ ꓟꓲ ꓠꓯ ꓕꓱ ꓟ ꓗꓪ ꓙꓳˍ ꓠꓴ ꓢꓲꓹ ꓢꓶꓽ ꓟ ꓡꓰ ꓒ ꓖꓴˍ ꓟꓽ ꓜꓽ ꓠꓬꓹ ꓢꓲ ꓡꓰ ꓖꓯ ꓥꓳ ꓡꓰ ꓣꓳ ꓮ ꓕꓽ ꓟꓶ ꓕꓽ ꓜꓽ ꓫꓱꓹ ꓚꓬꓹ ꓠꓴ ꓟ ꓢꓲ ꓣꓳ ꓜꓽ ꓪ ꓡꓰ ꓖꓯ ꓳ ꓡꓰ ꓡ ꓐꓯ ꓖꓶ ꓮ ꓕꓽ ꓟꓶ ꓜꓽ ꓠꓴ ꓪ ꓜꓽ ꓪꓴꓻ ꓪ ꓖꓬ ꓖꓯ ꓥ ꓪꓴꓻ ꓪ ꓟꓽ ꓖꓬ ꓟ ꓢ ꓐꓳ ꓢꓶ ꓤ ꓟ ꓡꓰ ꓠꓲ ꓜꓽ ꓪ ꓟꓽ ꓓ ꓟ ꓮꓸ ꓫꓵ ꓪꓴꓸ ꓠꓬ ꓐꓯ ꓕꓯ ꓕꓯ ꓔ ꓓꓴ ꓟ ꓡꓰ ꓥ ꓮꓽ ꓘꓶꓸ ꓜꓽ ꓪ ꓟꓽ ꓘꓴˍ ꓟꓽ ꓥ꓿ ꓖꓳ ꓗꓪ ꓠꓽ ꓠꓲ ꓕꓱ ꓡꓱ ꓐꓯ ꓬꓲ ꓪꓽ ꓐꓴ ꓞꓶꓽ ꓞꓲꓼ ꓫꓬꓻ ꓡꓰ ꓢꓴ ꓠꓽ ꓠꓲ ꓡꓳ ꓒꓱ ꓗꓹ ꓘꓶꓽ ꓖꓳ ꓟ ꓗꓪ ꓓꓵꓽ ꓙꓰ ꓢꓴ ꓠꓽ ꓢꓯꓼ ꓟꓬ ꓢꓲꓹ ꓢꓶꓽ ꓜꓽ ꓪ ꓡꓳ꓿ ꓪ ꓔ ꓠꓽ ꓠꓲ ꓟꓽ ꓥ꓿ ꓪ ꓟ ꓗꓪ ꓓꓵꓽ ꓡꓰ ꓢꓴ ꓜꓽ ꓪ ꓠꓹ ꓟ ꓙꓵꓽ ꓪ ꓟꓶ ꓡꓰ ꓢꓴ ꓠꓽ ꓠꓲ ꓶꓼ ꓙꓳ ꓫꓱꓹ ꓙꓳ ꓙꓳ ꓠꓲꓹ ꓘꓪ ꓟꓽ ꓫꓵˍ ꓖꓶ ꓠꓲ ꓠꓴ ꓟ ꓫꓬꓹ ꓧꓪ ꓐ ꓡꓰ꓿ ꓳ ꓟ ꓑꓶꓸ ꓓꓴ ꓠꓲ ꓟꓴꓽ ꓗꓪ ꓗꓹ ꓘꓶꓽ ꓕꓱ ꓟ ꓔꓯ ꓮ ꓕꓽ ꓓꓵꓽ ꓙ ꓠꓬꓲ ꓡꓰ ꓠꓲ ꓠꓲꓹ ꓘꓪ ꓫꓵ ꓙꓳ ꓡꓰ ꓥ ꓟ ꓑꓶꓸ ꓓꓴ ꓠꓲ ꓟꓲ ꓣꓳ ꓙꓵꓽ ꓢꓴ ꓖꓶ ꓦ ꓑ ꓡ ꓬꓲ ꓕꓽ ꓪꓴ-ꓢ ꓐꓯ ꓘꓶꓽ ꓕꓲ ꓕꓲ ꓝꓲꓸ ꓟ ꓔꓯ ꓟꓴ ꓖꓶ ꓓꓴ ꓕꓱ ꓟ ꓔꓯ ꓵ ꓠꓬꓲ ꓢꓲ ꓠꓲ ꓦ ꓢꓯꓼ ꓣꓴ ꓡꓯ ꓟ ꓡꓯꓼ ꓫꓵ ꓓꓵꓽ ꓙ ꓠꓬꓲ ꓡꓯꓼ ꓫꓵ ꓦ ꓢꓯꓼ ꓦ ꓢꓯꓼ ꓒꓱ ꓡꓳ ꓫꓵꓽ ꓥ꓿ ꓖꓳ ꓟ ꓑꓶꓸ ꓓꓴ ꓬꓲ-ꓢ-ꓬ ꓕꓳ ꓶ ꓗꓪ ꓖꓶ ꓕꓱ ꓡꓱ ꓐꓱ ꓫꓬꓼ 60 ꓕꓱ 11 ꓝꓲꓸ ꓗꓪ ꓥ ꓟꓲ ꓠꓴ ꓗꓹ ꓘꓶꓽ ꓠꓬ ꓮ ꓕꓽ ꓟꓲ ꓒꓴ ꓔ ꓥꓳ ꓟꓳꓽ ꓡꓳ ꓢ ꓘꓪ ꓟꓽ ꓚꓵꓸ ꓗꓷ ꓟ ꓕꓱ ꓡꓱ ꓐꓰ ꓬꓲ ꓪꓴꓸ ꓕꓲ ꓕꓳ ꓗꓪ ꓪꓴꓸ ꓡꓰ ꓐꓳ ꓖꓶˍ ꓠꓲ ꓠꓴ ꓟ ꓫꓬꓹ ꓧꓪ ꓐ ꓡꓰ꓿ ꓖꓳ ꓟ ꓑꓶꓸ ꓓꓴ ꓗꓹ ꓘꓶꓽ ꓖꓳ ꓟ ꓠꓽ ꓠꓲ ꓝꓲꓸ ꓗꓷ ꓓꓴ ꓟꓽ ꓥ ꓥꓳ ꓢꓯ ꓐꓱ ꓮ ꓠꓯ ꓟꓽ ꓝꓲꓸ ꓗꓷ ꓟ ꓑꓶꓸ ꓓꓴ ꓠꓲ ꓟꓳꓽ ꓡꓳ ꓢ ꓘꓪ ꓟꓽ ꓙꓳˍ ꓟ ꓑꓶꓸ ꓓꓴ ꓠꓲ ꓟꓽ ꓥ꓿ ꓖꓳ ꓡꓰ ꓔ ꓟ ꓗꓹ ꓘꓶꓽ ꓗꓪ ꓐꓰ ꓓꓵꓽ ꓙꓰ ꓢꓲ ꓠꓴ ꓪꓴꓽ ꓧꓶ ꓠꓽ ꓠꓹ ꓟ ꓐꓱ ꓶ ꓟ ꓬꓰ ꓮ ꓡꓲ ꓕꓲ ꓑ ꓟ ꓬꓰ ꓐꓯ ꓖꓯ ꓟꓶ ꓥ꓿ ꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓐꓯ ꓠꓲꓹ ꓫꓵˍ ꓟ ꓕꓱ ꓡꓱ ꓥꓳ꓿ ꓮꓽ ꓢꓳ ꓑ ꓡꓴꓽ ꓘꓹ 13 ꓕꓱ 24 ꓝꓲꓸ ꓗꓪ ꓠꓴ ꓪꓽ ꓠꓬ ꓣꓳˍ ꓟ ꓗꓹ ꓘꓶꓽ ꓗꓪ ꓓꓵꓽ ꓙꓰ ꓠꓹ ꓟ ꓓꓵꓽ ꓙꓰ ꓠꓹ ꓟ ꓢꓯꓼ ꓕꓱ ꓮꓽ ꓟꓬꓹ ꓠꓬ ꓓꓵꓽ ꓙꓰ ꓠꓲꓹ ꓫꓵˍ ꓟꓲ ꓓꓵꓽ ꓙꓰ ꓟꓽ ꓐ ꓡ꓿ ꓢꓯꓼ ꓕꓵꓼˍ ꓥꓳ ꓖꓳ ꓡꓱ ꓥ ꓟꓲ ꓓꓵꓽ ꓙꓰ ꓟꓽ ꓐ ꓡ ꓐꓯˍ ꓟ ꓡꓰ ꓐꓰ ꓠꓲꓸ ꓟꓲ ꓥꓪ ꓔꓯ ꓢꓲ ꓒꓽ ꓪꓴ ꓢꓲ ꓒꓽ ꓘꓴ ꓢꓴ ꓥ ꓕ ꓑꓳꓸ ꓠꓽ ꓠꓲ ꓟꓴꓽ ꓗꓪ ꓗꓴꓷꓼ ꓗꓪ ꓠꓽ ꓟꓽ ꓓꓵ ꓬꓰˍ ꓟ ꓪꓴ-ꓢ ꓠꓲꓹ ꓡꓶꓽ ꓞꓳ ꓢꓴˍ ꓡꓰ ꓓꓵꓽ ꓙꓳ ꓫꓬ ꓟ ꓐꓯˍ ꓟ ꓑꓶꓸ ꓓꓴ ꓠꓲ ꓠꓲꓸ ꓟꓲ ꓘꓳ ꓫꓵꓽ ꓬꓲ ꓫꓵꓽ ꓟ ꓕꓲ ꓦ ꓟ ꓞꓲ ꓠꓬꓲ ꓟꓶꓽ ꓘꓴꓽ ꓠꓯꓸꓼ ꓗꓪ ꓪꓴ-ꓢ ꓐꓯ ꓘꓶ ꓠ ꓠꓹ ꓔꓬ ꓢꓴ ꓠꓲꓹ ꓠꓴ ꓟ ꓫꓵꓽ ꓤ ꓧꓪ ꓤ ꓐꓴ ꓮꓽ ꓙꓵ ꓢꓴ ꓐꓴ ꓔꓯ ꓐꓯ ꓖꓶ ꓠꓲꓹ ꓫꓵˍ ꓟ ꓠꓬ ꓢꓲ ꓒꓽ ꓬꓰ-ꓢꓴ ꓠꓽ ꓠꓲ ꓗꓹ ꓘꓶꓽ ꓗꓪ ꓦꓰꓼ ꓢꓲ ꓲꓼ ꓔꓬ ꓟ ꓑꓶꓸ ꓓꓴ ꓠꓲ ꓠꓴ ꓟꓽ ꓒꓴ ꓖꓶ ꓕ ꓑꓳꓸ ꓠꓽ ꓠꓲ ꓠꓴ ꓠꓯꓸꓼ ꓗꓪ ꓠꓽ ꓠꓲ ꓟꓽ ꓓꓵꓽ ꓡ ꓟ ꓥ꓿ ꓬꓽ ꓕꓱ ꓡꓱ ꓡꓳꓹ ꓬꓰ ꓓꓴ ꓟ ꓡꓰ ꓥꓳ ꓐꓯ ꓓꓴ ꓟ ꓠꓯꓸ ꓖꓯ ꓟꓽ ꓥ꓿ ꓪꓴꓸ ꓕꓽ ꓠꓽ ꓠꓲ ꓪꓴꓸ ꓟ ꓠꓽ ꓥ ꓠꓽ ꓚꓬ ꓚꓬ ꓥ꓿ ꓮ ꓡꓲ ꓐꓯ ꓐꓯ ꓕꓽ ꓠꓬꓲ ꓞꓲ ꓢ ꓠꓬꓲ ꓕꓽ ꓠꓴ ꓪꓽ ꓔꓶ ꓗꓪ ꓑꓮꓲ ꓬꓰ ꓠꓬꓹ ꓕꓽ ꓥ ꓠꓽ ꓠꓲ ꓠꓹ ꓠꓹ ꓔꓯ ꓡꓳꓸ ꓠꓬꓹ ꓪꓴ ꓢꓯꓼ ꓪꓴꓸ ꓕꓽ ꓥ ꓪꓽ ꓘꓴ ꓢꓲ ꓠꓲ ꓮ ꓠꓯ ꓐꓹ ꓐ ꓪꓴ-ꓢ ꓳ꓾ ꓠꓬꓲ ꓞꓲ ꓢ ꓠꓬꓲ ꓟ ꓘꓴ ꓠꓯꓸꓼ ꓗꓪ ꓠꓴ ꓡꓰ ꓥ ꓔꓯ ꓟꓸ ꓖꓶ ꓠꓹ ꓟ ꓐꓱ ꓖꓶ ꓚꓵ ꓘꓶꓽ ꓮꓸ ꓫꓵ ꓕꓲ ꓫꓵꓽ ꓙꓳˍ ꓥ ꓐꓯ ꓢꓲ ꓠꓲ ꓪꓽ ꓘꓴ ꓢꓲ ꓬꓲꓼ ꓔ ꓗꓷ ꓫꓬ ꓟ꓿ ꓪꓴꓸ ꓕꓽ ꓠꓽ ꓠꓲ ꓢꓲ ꓒꓽ ꓬꓰ-ꓢꓴ ꓙꓲ-ꓢꓴ ꓔꓯ ꓧꓳꓽ ꓢꓴ ꓬꓲ ꓢꓲꓽ ꓫꓬ ꓟ ꓦ ꓟꓽ ꓥ ꓬꓲ ꓦ ꓙꓳˍ ꓐꓯ ꓓꓳ ꓠꓲ ꓗꓹ ꓕꓲ ꓙꓳ ꓫꓬ ꓟ ꓥ ꓠꓲ ꓠꓴ ꓟ ꓫꓬ ꓧꓪ ꓐ ꓡꓰ ꓪꓴ-ꓢ ꓬꓲ ꓦ ꓟ ꓠꓽ ꓠꓲ ꓮ ꓡꓲ ꓮ ꓡꓲ ꓕꓲ ꓫꓵꓽ ꓬꓲ ꓦ ꓐꓷˍ ꓐꓯ ꓕꓽ ꓠꓽ ꓠꓲ ꓟꓽ ꓥ꓿ ꓪꓴꓸ ꓡꓰ ꓮ ꓐꓴꓽ ꓡꓴˍ ꓡꓰ ꓠꓯꓸ ꓖꓯ ꓮ ꓕꓽ ꓡꓯꓸ ꓑꓬ ꓡꓰ ꓔꓳꓸ ꓫꓬ꓾ ꓡꓯꓸ ꓑꓬ ꓪꓴꓸ ꓟ ꓡꓰ ꓔ ꓢꓲ ꓠꓲ ꓕꓱ ꓡꓱ ꓙꓱ ꓣꓳ ꓫꓬ ꓠꓯ ꓕꓱ ꓡꓱ ꓙꓱ ꓣꓳ ꓫꓬ꓿ ꓪꓴꓸ ꓡꓰ ꓙꓱ ꓠꓬ ꓐꓴ ꓢꓲ ꓬꓲ ꓒ ꓕꓲ ꓗꓪ ꓢꓲ ꓒꓽ ꓬꓰ-ꓢꓴ ꓟ ꓗ ꓕꓱ ꓡꓱ ꓖꓼ ꓣꓳ ꓫꓬ ꓠꓯ ꓖꓯ꓿ ꓪꓴꓸ ꓕꓽ ꓠꓲ ꓜ ꓖꓴ ꓜ ꓪꓴꓸ ꓕꓴ ꓢꓴ ꓙꓳˍ ꓪ ꓡꓰ ꓬꓲ ꓠꓽ ꓠꓲ ꓕꓱ ꓡꓱ ꓕꓱ ꓡꓱ ꓖꓼ ꓬꓰ ꓢꓲ ꓠꓲ ꓬꓲ ꓒ ꓕꓲ ꓗꓷ ꓫꓵꓽ ꓫꓵꓽ ꓕꓲ ꓖꓼ ꓠꓬ ꓢꓴ ꓙꓳˍ꓿ ꓪꓴꓸ ꓕꓽ ꓠꓽ ꓠꓲ ꓥ ꓠꓽ ꓠꓲ ꓥ ꓚꓸ ꓓꓵꓽ ꓡ ꓥꓳ ꓐꓯ ꓢꓲ ꓥ ꓘꓶꓸ ꓠꓲꓹ ꓟ ꓢ ꓠꓬꓲ ꓪꓴꓸ ꓫꓬ ꓠꓯ꓿ ꓮꓽ ꓘꓶꓸ ꓠꓲꓹ ꓟ ꓢ ꓠꓬꓲ ꓢꓲ ꓡꓳꓸ ꓠꓬꓹ ꓓꓴ ꓗꓪ ꓥ ꓦꓲ ꓗꓪ ꓚꓳ ꓒꓬꓽ ꓙ ꓣꓳ꓿ ꓪꓴꓸ ꓕꓽ ꓠꓽ ꓠꓲ ꓒꓬꓽ ꓙ ꓕꓽ ꓠꓲ ꓳ ꓥ ꓠꓽ ꓠꓲ ꓢꓲ ꓒꓽ ꓬꓰ-ꓢꓴ ꓔꓯ ꓘꓳ ꓣꓴ ꓠꓹ ꓟ ꓐꓱ ꓥ ꓠꓲꓹ ꓟ ꓗꓹ ꓘꓶꓽ ꓟꓽ ꓒꓴ ꓢꓲꓽ ꓐꓷˍ ꓐꓯ ꓓꓴ ꓟ ꓔꓯ ꓗꓹ ꓪꓴꓸ ꓕꓽ ꓠꓴ ꓟꓽ ꓒꓴ ꓦ ꓢꓲꓽ ꓐꓷˍ ꓐꓯ ꓓꓴ ꓟ ꓢꓷꓸ ꓡꓰ ꓓꓴ ꓟ ꓥ ꓔꓯ ꓗꓹ ꓟꓸ ꓪꓴꓽ ꓡ ꓕꓽ ꓠꓲ ꓳ ꓢꓲ ꓒꓽ ꓬꓰ-ꓢꓴ ꓠꓲꓸ ꓟꓲ ꓥ ꓠꓴ ꓔꓯ ꓫꓱꓸ ꓖꓶ ꓟꓽ ꓪ ꓐꓯ ꓟꓽ ꓘꓪ ꓥ ꓟꓲ ꓥ ꓟꓲ ꓟꓲ ꓠꓴ ꓔꓯ ꓪꓽ ꓘꓴ ꓢ ꓘꓪ ꓪꓽ ꓘꓴ ꓢꓲ ꓠꓴ ꓔꓯ ꓥꓪ ꓠꓲꓹ ꓟ ꓗꓹ ꓘꓶꓽ ꓒꓴ ꓖꓶ ꓠꓹ ꓟ ꓐꓱ ꓶ ꓓꓴ ꓙꓽ ꓞꓰꓻ ꓖꓶꓳ꓿ ꓠꓲꓸ ꓟꓲ ꓗꓪ ꓐꓴ ꓠꓴ ꓠꓴ ꓡꓰ ꓠꓴ ꓠꓽ ꓠꓲ ꓮ ꓡꓲ ꓓ ꓟꓽ ꓓ ꓡꓰ ꓗꓹ ꓘꓶꓽ ꓒꓴ ꓖꓶ ꓢꓴ ꓘꓴꓽ ꓠꓯꓸꓼ ꓗꓪ ꓡꓰ ꓔꓬ ꓡꓳ ꓐꓯ ꓓꓴ ꓟ ꓔꓯ ꓗꓹ ꓜꓽ ꓜꓲꓼ ꓡꓰ ꓝꓸ ꓟ ꓣꓱꓽ ꓛꓰ ꓟꓶˍ ꓟ ꓑꓶꓸ ꓓꓴ ꓫꓸ ꓟꓳ ꓕꓱ ꓡꓱ ꓪꓽ ꓘꓴ ꓗꓷ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓢꓲ ꓒꓽ ꓬꓰ-ꓢꓴ ꓠꓽ ꓠꓲ ꓮ ꓡꓲ ꓛꓲ ꓣꓳ ꓟ ꓔꓯ ꓡꓰ ꓗꓹ ꓘꓶꓽ ꓲ ꓠꓬꓲ ꓫꓵꓽ ꓥ꓿ ꓣꓳ ꓠꓲ ꓟꓽ ꓒꓴ ꓕ ꓑꓳꓸ ꓠꓽ ꓠꓲ ꓒꓬꓽ ꓒꓬꓽ ꓕꓲ ꓕꓲ ꓙꓲ ꓟ ꓠꓽ ꓠꓲ ꓟꓽ ꓓ ꓟ ꓠꓲ ꓠꓴ ꓟ ꓫꓬꓹ ꓧꓪ ꓐ ꓡꓰ꓿ ꓖꓳ ꓟ ꓑꓶꓸ ꓓꓴ ꓠꓲ ꓠꓴ ꓪꓽ ꓘꓴ ꓫꓱꓸ ꓖꓶˍ ꓟ ꓠꓴ ꓢꓲ ꓒꓽ ꓦꓬꓼ ꓠꓬꓲ ꓟ ꓗꓪ ꓪꓽ ꓘꓴ ꓙꓵꓽ ꓥ ꓕ ꓑꓳꓸ ꓗꓪ ꓠꓴ ꓮ ꓕꓯ ꓓꓵꓽ ꓡ ꓟꓲ ꓠꓲꓹ ꓟ ꓗꓹ ꓘꓶꓽ ꓟꓽ ꓒꓴ ꓒꓴ ꓠꓴ ꓗꓳ ꓓꓱ ꓕꓲ ꓗꓪ ꓔꓬ ꓟꓲ ꓠꓴ ꓠꓲꓹ ꓟ ꓦꓲ ꓘꓴꓽ ꓗꓪ ꓔꓬ ꓟ ꓐꓯ ꓠꓽ ꓠꓴ ꓠꓯꓸꓼ ꓗꓪ ꓮ ꓡꓲ ꓐꓯ ꓡꓰ ꓓꓵꓽ ꓡ ꓟꓽ ꓙꓲˍ ꓟ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓐꓴ ꓘꓳꓼ ꓫꓵꓽ ꓬꓲ ꓫꓵꓽ ꓕꓱ ꓟ ꓘꓴꓽ ꓠꓯꓸꓼ ꓗꓪ ꓠꓲꓹ ꓟ ꓬꓲ ꓫꓵꓼ ꓒꓴ ꓢꓲ ꓠꓲ ꓙꓲ-ꓢꓴ ꓔꓯ ꓘꓳ ꓣꓴ ꓢꓲ ꓠꓲ ꓣꓳ ꓤꓶꓻ ꓦꓬꓼ ꓠꓬꓲ ꓠꓯꓸꓼ ꓗꓪ ꓡꓯꓼ ꓫꓵ ꓙꓰ ꓡꓯ ꓟ ꓟꓴꓽ ꓗꓪ ꓗꓹ ꓘꓶꓽ ꓜꓳꓽˍ ꓟ ꓔꓯ ꓥ ꓟꓲ ꓣꓳ ꓐꓴ ꓡꓯꓼ ꓫꓵ ꓓꓵꓽ ꓙꓽ ꓠꓬꓲ ꓓꓵꓽ ꓙꓽ ꓠꓬꓲ ꓢꓲ ꓠꓬꓲ ꓦ ꓠꓯꓸꓼ ꓗꓪ ꓪꓴꓽ ꓡ ꓝꓲ ꓡꓯ ꓟ ꓐꓰ ꓠꓬꓲꓸ ꓠꓬꓲ ꓟꓶꓽ ꓘꓶꓽ ꓗꓪ ꓢꓯꓼ ꓖꓶ ꓠꓲꓹ ꓫꓵˍ ꓟ ꓐꓯ ꓘꓶ ꓠꓽ ꓠꓲ ꓕꓱ ꓡꓱ ꓥ ꓪ꓿ ꓗꓳꓸ ꓑꓳꓸ ꓕꓲ ꓘꓶꓽ ꓕ ꓑꓳꓸ ꓕꓲ ꓘꓶꓽ ꓔ ꓟ ꓑꓶꓸ ꓓꓴ ꓠꓲ ꓟꓽ ꓥ ꓡꓯꓼ ꓫꓵ ꓜꓯꓻ ꓠꓬꓲ ꓢꓲ ꓠꓲ ꓟꓸ ꓟꓲ ꓝꓲꓸ ꓤ ꓟ ꓖꓴ ꓦ ꓟ ꓑꓶꓸ ꓓꓴ ꓡꓯꓼ ꓫꓵ ꓡꓯꓼ ꓫꓵ ꓜꓯꓻ ꓠꓬꓲ ꓢꓲ ꓠꓲ ꓦ ꓠꓯꓸꓼ ꓗꓪ ꓪꓴꓽ ꓡ ꓝꓲ ꓐꓰ ꓢꓯꓼ ꓖꓶˍ ꓟ ꓐꓯ ꓘꓶ ꓕꓱ ꓡꓱ ꓥ ꓪ꓿ ꓪꓽ ꓘꓴˍ ꓠꓲ ꓥꓪ ꓢꓲ ꓒꓽ ꓥꓪ ꓪꓴ-ꓢꓺꓳ꓾ ꓠꓴ ꓣꓱꓽ ꓛꓰ ꓓꓽ ꓟ ꓑꓶꓸ ꓓꓴ ꓫꓸ ꓟ ꓡꓳ꓿ ꓐꓹ ꓐ ꓪꓴ-ꓢꓺꓳ꓾ ꓠꓴ ꓤ ꓔꓲ ꓥꓪ ꓠꓴꓽ ꓐꓱ ꓶ ꓖꓶ ꓩꓴ ꓡ ꓓꓴ ꓟ ꓕꓱ ꓟ ꓠꓽ ꓠꓲ ꓥꓪ ꓠꓴꓽ ꓟꓽ ꓘꓳ ꓣꓴ ꓔ ꓠꓽ ꓠꓲ ꓮ ꓡꓲ ꓐꓯ ꓡꓰ ꓥꓪ ꓠꓴꓽ ꓠꓲꓹ ꓟ ꓗꓹ ꓘꓶꓽ ꓟꓽ ꓒꓴ ꓔ ꓑꓳꓸ ꓠꓽ ꓠꓲ ꓥꓪ ꓠꓴꓽ ꓠꓲꓹ ꓟ ꓠꓯꓸꓼ ꓗꓪ ꓟꓽ ꓓꓵꓽ ꓡ꓿ ꓮꓸ ꓫꓵ ꓪꓴꓸ ꓠꓬ ꓐꓯ ꓠꓬ ꓥꓪ ꓠꓴꓽ ꓮꓽ ꓙꓵ ꓢꓴ ꓐꓱ ꓶ ꓡ ꓗꓷˍ ꓟꓲ ꓕꓲ ꓐꓱ ꓠꓽ ꓠꓲ ꓘꓳ ꓣꓴ ꓕꓲ ꓐꓱ ꓠꓽ ꓠꓲ ꓟꓽ ꓘꓳ ꓣꓴ ꓕꓱ ꓡꓰ ꓔ ꓚꓰꓼ ꓥ꓿ ꓖꓳ ꓟ ꓡꓰ ꓐꓰ ꓕꓲ ꓡꓬ ꓐꓹ ꓐ ꓪꓴ-ꓢꓺꓳ꓾ ꓥꓪ ꓠꓴꓽ ꓮ ꓡꓲ ꓕꓲ ꓣꓳ ꓟ ꓥ ꓟꓲ ꓬꓰ-ꓢꓴ ꓙꓲ-ꓢꓴ ꓥꓪ ꓠꓴꓽ ꓐꓱ ꓶ ꓫꓵꓻ ꓙ ꓗꓷ ꓟ ꓐꓰ ꓥꓪ ꓠꓴꓽ ꓐꓱ ꓶ ꓡ ꓗꓷ ꓟ ꓥꓪ ꓠꓴꓽ ꓐꓱ ꓶ ꓤꓶꓻ ꓦꓬꓼ ꓠꓬꓲ ꓔꓯ ꓬꓲ ꓫꓵꓼ ꓑꓶꓸ ꓡꓰ ꓝꓲˍ ꓟ ꓕꓱ ꓟ ꓔꓯ ꓥꓪ ꓠꓴꓽ ꓘꓳ ꓣꓴ ꓢꓲ ꓠꓬꓲ ꓠꓲꓹ ꓟ ꓗꓹ ꓘꓶꓽ ꓒꓴ ꓢꓲ ꓕꓲ ꓞꓲꓼ ꓡꓱꓸꓼ ꓗꓪ ꓬꓰ ꓧꓳꓽ ꓧꓪꓽ ꓪꓴ-ꓢꓺꓳ꓾ ꓠꓴ ꓦ ꓔꓯ ꓥꓪ ꓠꓴꓽ ꓘꓳ ꓣꓴ ꓢꓲ ꓠꓬꓲ ꓠꓴ ꓟꓽ ꓡ ꓕ ꓑꓳꓸ ꓞꓳ ꓙꓳ ꓙꓰ ꓢꓯꓸ ꓔꓬ ꓙꓰ ꓐ ꓡ ꓠꓹ ꓟ ꓐꓱ ꓶ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓟꓴꓽ ꓗꓪ ꓗꓪ ꓟ ꓗꓹ ꓘꓶꓽ ꓙꓳˍ ꓟ ꓡꓰ ꓐꓰ ꓐꓹ ꓐ ꓪꓴ-ꓢꓺꓳ꓾ ꓥꓪ ꓠꓴ ꓕꓲ ꓣꓳ ꓡꓰ ꓕꓲ ꓣꓳ ꓠꓬ ꓬꓰ ꓧꓳꓽ ꓧꓪꓽ ꓪꓴ-ꓢꓺꓳ꓾ ꓠꓴ ꓡꓰ ꓜꓽ ꓖꓶ ꓔ ꓟ ꓗꓹ ꓘꓶꓽ ꓒꓲꓼ ꓖꓳ ꓕꓲ ꓒꓲꓼ ꓠꓬ ꓢꓲ ꓒꓽ ꓬꓰ-ꓢꓴ ꓙꓲ-ꓢꓴ ꓔꓯ ꓢꓷꓸˍ ꓟ ꓙꓵꓽˍ ꓟ ꓗꓪ ꓐꓰ ꓡꓰ ꓓꓵꓽ ꓙꓰ ꓐ ꓡ ꓟ ꓑꓶꓸ ꓓꓴ ꓠꓬꓲ ꓗꓹ ꓘꓶꓽ ꓒꓲꓼ ꓖꓳ ꓟ ꓠꓯꓸꓼ ꓗꓪ ꓥꓪ ꓠꓴꓽ ꓓꓵꓽ ꓙꓰ ꓠꓹ ꓟ ꓐꓱ ꓶ ꓕꓲ ꓣꓳ ꓡꓰ ꓕꓲ ꓣꓳ ꓡꓯ ꓠꓴ ꓗꓪ ꓐꓰ ꓡꓯꓼ ꓫꓵ ꓡꓯꓼ ꓫꓵ ꓫꓬꓹ ꓔꓱꓹ ꓖꓶ ꓢꓲ ꓠꓬꓲ ꓥꓪ ꓠꓴꓽ ꓠꓲꓹ ꓟ ꓬꓲ ꓫꓵꓼ ꓗꓳ ꓓꓱꓽ ꓬꓲ ꓫꓵꓼ ꓤꓶꓻ ꓦꓬꓼ ꓠꓬꓲ ꓬꓲ ꓫꓵꓼ ꓘꓴꓽ ꓠꓯꓸꓼ ꓗꓪ ꓙꓰ ꓢꓲ ꓠꓬꓲ ꓠꓴ ꓔꓯ ꓪ ꓜꓲ ꓟꓬꓽ ꓠꓬꓲ ꓕꓲ ꓡꓰ ꓠꓹ ꓟ ꓐꓱ ꓶ ꓔꓳꓹ ꓠꓷꓼ ꓖꓶ ꓡꓯ꓿ ꓟꓸ ꓟꓲ ꓟꓽ ꓟꓲ ꓡꓰ ꓠꓹ ꓟ ꓐꓱ ꓶ ꓠꓴ ꓶ ꓥꓳ ꓙꓱ ꓖꓶ ꓡꓯ ꓐꓰ ꓶ ꓓꓰ ꓪꓽ ꓘꓴ ꓒꓵꓽˍ ꓟ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿